ꓠꓬꓲ ꓟꓲ ꓟꓶꓽ ꓘꓶꓽ ꓙꓵꓹ ꓕꓱ ꓟ ꓠꓯꓸꓼ ꓗꓪ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓟꓸ ꓟꓲ ꓠꓬ ꓬꓰ-ꓢꓴ ꓙꓲ-ꓢꓴ ꓦꓵꓻ ꓡ ꓟ ꓧꓪꓽ ꓖꓳ ꓓꓱ ꓒꓬꓱꓼ ꓡ ꓟ ꓕꓲ ꓙꓵꓹ ꓗꓪ ꓟꓲ ꓠꓯ ꓞꓳ ꓤ ꓐꓴ ꓮ ꓡꓲ ꓮ ꓡꓲ ꓞꓳ ꓙꓳ ꓔꓬ ꓐꓷ ꓥ ꓐꓯˍ ꓟ ꓗꓪ ꓐꓰ ꓙꓻ ꓡꓯꓽ ꓘꓳ ꓓꓴ ꓥ ꓪ꓿ ꓟꓲ ꓠꓯ ꓡ ꓞꓳ ꓐꓴ ꓖꓳ ꓕꓲ ꓙꓵꓹ ꓗꓪ ꓔꓬ ꓟ ꓡ ꓞꓳ ꓐꓴ ꓮ ꓡꓲ ꓮ ꓡꓲ ꓢꓲ ꓠꓲ ꓦꓬꓼ ꓠꓬꓲ ꓗꓳꓸ ꓔꓬ ꓥ ꓢꓷ ꓐꓯˍ ꓟ ꓟꓸ ꓟꓲ ꓗꓪ ꓐꓰ ꓙꓻ ꓡꓯꓽ ꓘꓳˍ ꓕꓯ ꓬꓰ-ꓢꓴ ꓦꓵꓻ ꓡ ꓟ ꓕꓲ ꓙꓵꓹ ꓗꓪ ꓞꓳ ꓤ ꓪꓽ ꓤ ꓐꓴ ꓬꓲ ꓫꓱꓹ ꓬꓲ ꓓꓵꓽ ꓙ ꓚꓱꓹ ꓬꓲ ꓬꓰ ꓚꓱꓹ ꓮ ꓡꓲ ꓙꓳˍ ꓟ ꓗꓪ ꓐꓰ ꓢꓲꓽ ꓫꓬ ꓕꓳ ꓗꓪ ꓣꓳ ꓡꓳꓸ ꓠꓬꓲ ꓓꓴ ꓬꓰ ꓡꓯ꓿ ꓬꓲ ꓪꓴꓸ ꓕꓲ ꓘꓶ ꓢꓲꓽ ꓒ ꓘꓶꓽ ꓔꓯ ꓠ ꓠꓹ ꓟ ꓬꓲ ꓫꓱꓹ ꓙꓳ ꓐꓷ ꓦꓬꓼ ꓠꓬꓲ ꓖꓳ ꓟ ꓠꓯꓸꓼ ꓗꓪ ꓡꓴꓽ ꓘꓹ ꓕꓳ ꓶ 2 ꓕꓱ꓾ ꓡꓴꓽ ꓘꓹ ꓕꓳ ꓶ 2 ꓕꓱ 1 ꓝꓲꓹ ꓗꓪ ꓡꓳꓸ ꓠꓬꓲ ꓕꓯ ꓕꓱ ꓡꓱ ꓡꓳꓸ ꓟꓳ ꓓꓻ ꓡꓳ꓿ ꓦꓬꓼ ꓠꓬꓲ ꓖꓳ ꓟ ꓗꓪ ꓢꓲ-ꓢ ꓮ-ꓗꓴ-ꓢꓲ-ꓔꓴ ꓡꓰ ꓙꓲˍ ꓟ ꓟꓵꓽ ꓮꓽ ꓙꓵ ꓗꓪ ꓔꓬ ꓢꓴ ꓐꓴ ꓬꓲ ꓪꓽ ꓵ ꓟꓲ ꓐꓳ ꓠ ꓗꓹ ꓡꓳ ꓐꓰ ꓕꓳ ꓪꓽ ꓖꓶ ꓩꓴ ꓗꓹ ꓡꓳ꓿ ꓞꓳ ꓵ ꓟꓲ ꓐꓳˍ ꓟ ꓕꓱ ꓟ ꓠꓬ ꓚꓲ-ꓡꓲ-ꓠꓴ ꓠꓬ ꓫꓵꓻ-ꓡꓲ-ꓬ ꓟꓵꓽ ꓢꓲꓽ ꓒ ꓣꓱꓽˍ ꓕꓯ ꓬꓲ ꓪꓴꓸ ꓕꓲ ꓧꓪ ꓐꓳˍ ꓟ ꓥ ꓡꓳ꓿ ꓕꓲ ꓗꓪ ꓡꓳꓸ ꓠꓬꓹ ꓕꓯ ꓬꓲ ꓪꓴꓸ ꓬꓰ-ꓢꓴ ꓦꓵꓻ ꓡ ꓟ ꓦꓬꓼ ꓠꓬꓲ ꓠꓯꓸꓼ ꓗꓪ ꓬꓲ ꓪꓴꓸ ꓠ ꓐꓽ ꓕꓲ ꓕꓲ ꓫꓵꓽ ꓟ ꓠꓽ ꓠꓲ ꓢꓲꓽ ꓒ ꓘꓶꓽ ꓔꓯ ꓠꓽ ꓮꓽ ꓘꓶꓸ ꓠ ꓠꓹ ꓫꓬꓼ ꓐꓷˍ꓿ ꓮꓸ ꓫꓵ ꓪꓴꓸ ꓠꓬ ꓮꓽ ꓘꓶꓸ ꓠ ꓠꓹ ꓓꓴ ꓟ ꓢꓷꓸ ꓪ ꓓꓻ ꓐꓯ ꓕꓯ ꓠꓬ ꓟ-ꓡꓲ ꓐꓰ ꓬꓳ-ꓢꓷ ꓠꓬ ꓤ ꓠꓱ ꓦꓵꓻ ꓠꓹ ꓟ ꓬꓲ ꓝꓲꓸ ꓛꓲ ꓡꓺꓳ꓿ ꓖꓳ ꓠꓬꓲ ꓤ ꓠꓱ ꓟ ꓦꓵꓻ ꓡ ꓓꓴ ꓬꓰ ꓪ ꓙ ꓖꓴ ꓕꓲ ꓕꓱ ꓦꓵꓻ ꓡ ꓡꓰ ꓟꓽ ꓢꓷ꓿ ꓖꓳ ꓡꓱ ꓥ ꓟꓲ ꓢꓲꓽ ꓒ ꓘꓶꓽ ꓔꓯ ꓡꓳꓹ ꓟꓽ ꓓ ꓒꓴ ꓬꓰ ꓡꓯꓼ ꓚꓳ ꓓꓽ ꓟꓽ ꓓ ꓐꓯˍ ꓟ ꓡꓰ ꓐꓰ ꓕꓲ ꓡꓰ ꓬꓲ ꓖꓳ ꓡꓱ ꓠ ꓠꓹ ꓢꓲ ꓠꓲ ꓬꓳ-ꓢꓷ ꓐꓰ ꓟ-ꓡꓲ ꓥ ꓟꓲ ꓬꓲ ꓖꓳ ꓡꓱ ꓖꓬ ꓐꓷ ꓐꓰ ꓢꓷ ꓪ ꓓꓻ ꓡꓳ꓿ ꓕꓱ ꓟ ꓠꓬ ꓠꓬꓲꓸ ꓟꓲ ꓣꓳ ꓐꓱ ꓧꓪꓸ ꓛꓲ ꓓꓴ ꓙꓳˍ ꓟ ꓠꓬ ꓫꓵꓽ ꓥ꓿ ꓣꓳ ꓥ ꓟꓲ ꓮ ꓡꓲ ꓕꓲ ꓗꓴꓷꓼ ꓗꓪ ꓔꓬ ꓥ ꓟꓲ ꓖꓳ ꓕꓲ ꓗꓴꓷꓼ ꓗꓪ ꓟ ꓡꓲꓽ ꓤ ꓒꓲꓼ ꓤ ꓔꓯ ꓢꓲꓽ ꓒ ꓐꓴ ꓠꓲ ꓔꓶ ꓔ ꓟ ꓬꓲ ꓡꓲꓽ ꓬꓲ ꓒꓲꓼ ꓬꓲ ꓚꓱꓹ ꓔꓯ ꓬꓲ ꓗ ꓫꓵ ꓔꓯ ꓬꓲ ꓜꓲꓼ ꓐꓰ ꓛꓳ ꓢꓲ ꓢꓯꓸ ꓔꓬ ꓠꓹ ꓟ ꓣꓳ ꓐꓱ ꓶˍ ꓟꓲ ꓢꓳ ꓣꓳ ꓓꓴ ꓙꓳˍ꓿ ꓢꓲ ꓒꓽ ꓬꓰ-ꓢꓴ ꓦꓵꓻ ꓡ ꓟ ꓦꓬꓼ ꓠꓬꓲ ꓗꓪˍ ꓟꓲ ꓕꓱ ꓡꓱ ꓐꓰ ꓢꓲꓽ ꓒ ꓐꓯ ꓘꓶ ꓔꓯ ꓠ ꓠꓹ ꓟ ꓦꓬꓼ ꓠꓬꓲ ꓕꓱ ꓡꓱ ꓙꓳˍ ꓐꓷ꓿ ꓟ-ꓕꓲ 22 ꓕꓱ 21 ꓝꓲ ꓠꓯꓸꓼ ꓗꓪ ꓡꓳꓸ ꓠꓬꓹ ꓕꓯ ꓬꓰ-ꓢꓴ ꓡꓰ ꓕꓱ ꓡꓱ ꓐꓯˍ ꓥ꓿ ꓢꓲ-ꓢ ꓔꓯ ꓟ ꓢꓲ-ꓢ ꓔꓯ ꓖꓶ꓾ ꓪꓴ-ꓢ ꓔꓯ ꓟ ꓪꓴ-ꓢ ꓔꓯ ꓖꓶ ꓕꓱ ꓡꓱ ꓐꓯ ꓐꓷ꓿ ꓐꓯ ꓠꓲꓹ ꓫꓵˍ ꓟ ꓠꓬ ꓢꓲ-ꓢ ꓢꓲꓽ ꓒ ꓪ ꓔꓲ ꓔꓯˍ ꓟꓲ ꓒꓵꓽ꓾ ꓪꓴ-ꓢ ꓔꓯ ꓟ ꓟꓲ ꓬꓰ꓾ ꓪꓴ-ꓢ ꓔꓯˍ ꓟꓲ ꓙꓳ ꓒꓵꓽ꓾ ꓢꓲꓽ ꓒ ꓔꓯˍ ꓟꓲ ꓒꓵꓽ ꓐꓰ ꓕꓱ ꓡꓱ ꓟꓸ ꓔꓳ ꓫꓬꓼ ꓐꓷ꓿ ꓧꓪꓽ ꓖꓳ ꓓꓱ ꓕꓱ ꓟ ꓢꓯꓸ ꓔꓬ ꓕꓯ ꓠꓬ ꓥ ꓠꓴꓽ ꓠꓽ ꓪꓴ-ꓢ ꓠꓲꓹ ꓡꓶꓽ ꓓꓰꓽ ꓩꓴ ꓓꓴ ꓥ꓾ ꓧꓪꓽ ꓗꓳꓸ ꓓꓵ ꓙꓵꓽ ꓒ ꓢꓲꓽ ꓒ ꓐꓯ ꓘꓶ ꓔꓯ ꓥꓪ ꓠꓴꓽ ꓟꓽ ꓠ ꓠꓹ ꓐꓯ ꓟꓽ ꓙꓵ꓿ ꓖꓳ ꓥ ꓟ ꓑꓶꓸ ꓓꓴ ꓠꓬꓲꓽ ꓑꓶꓸ ꓠꓬꓲꓽ ꓫꓵꓽ ꓡꓱꓸꓼ ꓠꓬ ꓧꓪꓽ ꓗꓳꓸ ꓓꓵ ꓙꓳ ꓔꓬ ꓟ ꓑꓶꓸ ꓓꓴ ꓧꓪꓽ ꓗꓳꓸ ꓓꓵ ꓗꓪ ꓙꓵꓽ ꓢꓴ ꓢꓲꓽ ꓒ ꓔꓯ ꓠ ꓠꓹ ꓙꓵꓽ ꓙꓳˍ ꓥ ꓐꓯˍ ꓟ ꓬꓲ ꓪꓴꓸ ꓕꓲ ꓘꓶꓽ ꓬꓰ-ꓢꓴ ꓦꓵꓻ ꓡ ꓟ ꓙꓵꓹ ꓗꓪ ꓢꓳ ꓣꓳ ꓓꓴ ꓕꓲ ꓟ ꓕꓲ ꓗꓪ ꓥꓳ꓿ ꓠꓬꓲ ꓟ ꓕꓲ ꓟ꓾ ꓠꓬꓲ ꓟ ꓕꓲ ꓟ ꓠꓬ ꓪꓰ ꓤ ꓮꓽ ꓘꓶꓸ ꓘꓳ ꓣꓴ ꓗꓴˍ ꓐꓷ꓿ ꓮ ꓡꓲꓳ ꓐꓯ ꓠꓬ ꓡꓴꓽ ꓘꓹ ꓕꓳ ꓶ 2 ꓕꓱ 7 ꓝꓲꓸ ꓠꓯꓸꓼ ꓗꓪ ꓕꓱ ꓡꓱ ꓐꓳ ꓔ ꓡꓳ꓿ 2 ꓕꓱ 7 ꓝꓲꓸ꓾ ꓬꓲ ꓪꓽ ꓡꓰ ꓤ ꓪꓴꓽ ꓕꓲ ꓣꓳ ꓦꓵꓻ ꓡ ꓕꓯ ꓮꓸ ꓑꓲ ꓡꓰ ꓕꓱ ꓢꓲ ꓪꓰ ꓤ ꓦꓲ ꓗꓪ ꓬꓲ ꓪꓽ ꓐꓱ ꓶ ꓔꓬ ꓖꓴ ꓟꓽ ꓙꓳˍ ꓠꓬꓲ ꓞꓳ ꓫꓵꓽ ꓤ ꓔꓯ ꓙꓱꓽ ꓤ ꓡꓳ ꓕꓴ ꓗꓪ ꓫꓵꓸ ꓔ ꓡꓳ꓿ ꓬꓰ-ꓢꓴ ꓔꓯ ꓗꓽ ꓟꓶ ꓫꓵꓸ ꓫꓵꓸ ꓟꓽ ꓘꓳ ꓣꓴ ꓫꓵꓽ ꓐꓱ ꓡꓱꓸ ꓦꓱꓽ ꓢꓴ ꓠꓽ ꓟꓽ ꓥ꓿ ꓮ ꓡꓲꓳ ꓐꓯ ꓠꓬ ꓟꓽ ꓡꓳ ꓒꓱ ꓗꓪ ꓐꓰ ꓕꓱ ꓡꓱ ꓜꓲꓽ ꓩꓴ ꓡ ꓕꓯ ꓪꓰ ꓤ ꓥ ꓕ ꓑꓳꓸ ꓔꓯ ꓠꓬ ꓐꓱ ꓡꓱꓸ ꓦꓱꓽ ꓢꓴ ꓠꓬ ꓮꓽ ꓘꓶꓸ ꓘꓳ ꓣꓴ ꓗꓴꓸ ꓫꓵꓽ ꓥ ꓐꓷ ꓐꓯ ꓠꓴ ꓟ ꓢꓷꓸ ꓪ ꓓꓻ꓿ ꓬꓲ ꓗꓴ ꓬꓲ ꓡꓯꓼ ꓟꓽ ꓙꓳ ꓮꓽ ꓙꓵ ꓡꓱꓸ ꓥꓪ ꓐꓲ ꓡꓰ ꓗꓪ ꓛꓲ ꓞꓳ ꓤ ꓮꓽ ꓙꓵ ꓐꓲ ꓡꓰꓳ꓿ ꓪ ꓕꓽ ꓬꓰ-ꓢꓴ ꓬꓳ-ꓢꓷ ꓟ-ꓡꓲ ꓔꓯ ꓫꓵꓽ ꓪꓴꓸ ꓠꓬꓲ ꓟꓽ ꓘꓳ ꓣꓴ ꓥ ꓐꓯ ꓓ꓿ ꓬꓲ ꓪꓽ ꓶ ꓕꓲ ꓑꓹ ꓟꓲ ꓞꓽ ꓢꓲ ꓠꓲ ꓠꓬꓲ ꓡꓰ ꓠꓬꓲ ꓟꓽ ꓟꓳꓻ ꓔꓽ ꓢꓲ ꓠꓲ ꓖꓳ ꓓꓱꓽ ꓖꓶ ꓡꓲꓽ ꓟ ꓑꓶꓸ ꓓꓴ ꓠꓲꓹ ꓞ ꓖꓶ ꓖꓲ ꓛꓲ ꓪ ꓟꓽ ꓓ ꓕꓽ ꓮꓽ ꓙꓵ ꓢꓴ ꓢꓳ ꓐꓲ ꓡꓰꓳ꓿ ꓪꓰ ꓤ ꓟ ꓐꓲ ꓖꓴ ꓕꓽ ꓙꓳ ꓮꓽ ꓢꓳ ꓑꓸ ꓪꓰ ꓤ ꓟ ꓠꓴ ꓪꓽ ꓜꓴꓻ ꓔꓯ ꓔꓴ ꓢꓲ ꓠꓬ ꓕꓲ ꓠꓬꓲꓽ ꓫꓵꓸ ꓟ ꓕꓲ ꓗꓪ ꓔꓬ ꓝꓲ ꓠꓬ ꓟꓲ ꓐꓯ ꓗꓸ ꓟꓽ ꓘꓳ꓿ ꓮꓽ ꓙꓵ ꓡꓱꓸ ꓪꓰ ꓤ ꓕꓲ ꓥꓳ ꓫꓬ ꓠꓲ ꓖꓳ ꓠꓬꓲ ꓐꓱ ꓡꓱꓸ ꓦꓱꓽ ꓗꓪ ꓔꓬ ꓟ ꓬꓲꓼ ꓤ ꓠꓬꓲ ꓤ ꓐꓴ ꓠꓬ ꓪꓰ ꓤ ꓔꓯ ꓮꓽ ꓘꓶꓸ ꓘꓳ ꓣꓴ ꓢꓲ ꓠꓬꓲ ꓠꓶꓽ ꓧꓪ ꓦꓲ ꓗꓪ ꓬꓳ-ꓢꓷ ꓐꓰ ꓟ-ꓡꓲ ꓐꓱ ꓶ ꓔꓬ ꓖꓴ ꓟꓽ ꓙꓳ ꓠ ꓛꓲ ꓜꓶ ꓜꓶ ꓡꓰ ꓢꓲ ꓙꓴꓽ ꓖꓴ ꓡꓰ ꓖꓴ ꓬꓲ ꓖꓳ ꓡꓱ ꓘꓳ ꓣꓴ ꓓꓳ ꓡꓰ ꓐꓷ ꓐꓰ ꓢꓷ ꓪ ꓓꓻ ꓡꓳ꓿ ꓖꓳ ꓡꓱ ꓥ ꓟꓲ ꓐꓯ ꓠꓲꓹ ꓫꓵˍ ꓟ ꓠꓬ ꓚꓲ ꓚꓲ ꓮꓽ ꓘꓶꓸ ꓣꓳ ꓚꓲˍ ꓟ ꓢꓯꓼ ꓟꓬ ꓢꓲ ꓒꓽ ꓣꓳ ꓐꓱ ꓶ ꓚꓱꓹ ꓢꓲ ꓒꓽ ꓕꓱ ꓟ ꓔꓯ ꓘꓳ ꓣꓴ ꓟꓽ ꓪ ꓡꓰ꓿ ꓧꓪꓽ ꓗꓳ ꓓꓱꓽ ꓗꓪ ꓟ ꓠꓶꓽ ꓤ ꓧꓪ ꓤ ꓐꓯ ꓫꓵꓽ ꓕꓲ ꓧꓪ ꓕꓲ ꓢꓴ ꓔꓯ ꓓꓰꓽ ꓒ ꓐꓲ ꓐꓲ ꓩꓴ ꓡ ꓕꓽ ꓢꓯꓼ ꓟꓬ ꓢꓲ ꓒꓽ ꓟꓴꓽ ꓗꓪ ꓤ ꓔꓲ ꓚꓱꓹ ꓢꓲ ꓒꓽ ꓕꓱ ꓟ ꓔꓯ ꓘꓳ ꓣꓴ ꓟꓽ ꓬꓯꓼ ꓡꓰ ꓟ ꓟꓲ ꓕꓱ ꓟ ꓗꓪ ꓐꓰ ꓥ ꓐꓷ꓿ ꓕꓱ ꓟ ꓗꓪ ꓐꓰ ꓣꓳ ꓐꓱ ꓶ ꓢꓳ ꓣꓴ ꓓꓴ ꓮꓸ ꓫꓵ ꓙꓳˍ ꓥ ꓢꓷ ꓐꓯ ꓕꓯ ꓟꓲ ꓠꓯ ꓧꓪꓽ ꓗꓳ ꓓꓱ ꓙꓳ ꓢ ꓚꓱꓹ ꓗꓹ ꓛꓲ ꓚꓱꓹ ꓒꓴ ꓤ ꓫꓵ ꓤ ꓚꓱꓹ ꓥ ꓠꓬ ꓟꓲ ꓠꓯ ꓠꓲꓹ ꓘꓪ ꓫꓵ ꓚꓱꓹ ꓟꓲ ꓠꓯ ꓢꓲꓽ ꓘꓪ ꓓꓰꓼ ꓓꓴ ꓬꓲ ꓚꓱꓹ ꓟꓲ ꓠꓯ ꓐꓳ ꓶ ꓥ ꓠꓬ ꓟꓲ ꓠꓯ ꓓꓵꓽ ꓙ ꓚꓱꓹ ꓢꓲꓽ ꓫꓬ ꓕꓳ ꓶ ꓗꓪ ꓐꓯ ꓕꓯ ꓧꓪꓽ ꓠꓲꓹ ꓡꓶꓽ ꓪꓴ-ꓢ ꓠꓲꓹ ꓡꓶꓽ ꓟꓽ ꓥ꓾ ꓧꓪꓽ ꓠꓲꓹ ꓡꓶꓽ ꓟ ꓔꓯ ꓕꓱ ꓟ ꓓꓰꓽ ꓣꓳ ꓠꓲꓹ ꓟ ꓠꓯꓸꓼ ꓗꓪ ꓗꓷ ꓐꓲ ꓕꓽ ꓢ-ꓔꓯ ꓠꓯ ꓬꓲ ꓓꓯꓽ ꓢꓲ ꓗꓪ ꓗꓶ ꓠꓹ ꓟ ꓠꓶꓽ ꓧꓪ ꓦꓲ ꓗꓪ ꓪꓰ ꓤ ꓘꓳ ꓣꓴ ꓖꓴ ꓟꓽ ꓙꓳ ꓡꓰˍ ꓟ ꓡꓰ ꓐꓰ ꓠꓬꓲꓸ ꓟꓲ ꓣꓳ ꓗꓳ ꓡꓳ ꓗꓪ ꓥ ꓟꓲ ꓣꓳ ꓠꓲꓹ ꓟ ꓠꓯꓸꓼ ꓗꓪ ꓠꓴ ꓡꓰ ꓥꓪ ꓡꓰ ꓮꓸ ꓫꓵ ꓚꓱꓹ ꓟ ꓐꓲ ཚ ꓡ꓾ ꓒꓴ ꓚꓱꓹ ꓟ ꓐꓲ ཚ ꓡ꓾ ꓜꓽ ꓓꓴ ꓚꓱꓹ ꓟ ꓥ ꓡ꓾ ꓟꓲ ꓓꓳꓽ ꓚꓱꓹ ꓥ ꓡ꓾ ꓮꓸ ꓫꓵ ꓚꓱꓹ ꓥ ꓡ꓾ ꓕꓱ ꓡꓱ ꓫꓵꓽ ꓟ ꓣꓳ ꓠꓲꓹ ꓟ ꓗꓪ ꓗꓷ ꓡꓰ ꓕꓯ ꓢꓲ ꓒꓽ ꓬꓰ-ꓢꓴ ꓔꓬ ꓟꓽ ꓓꓰꓽ꓾ ꓣꓳ ꓠꓲꓹ ꓟ ꓠꓯꓸꓼ ꓗꓪ ꓔꓬ ꓟꓽ ꓓꓰꓽ ꓡꓳ ꓫꓵꓽ ꓥ ꓐꓷ ꓐꓰ ꓣꓳ ꓕꓱ ꓡꓱ ꓧꓪꓸ ꓛꓲꓽ ꓢꓲ ꓠꓬꓲ ꓐꓱ-ꓡꓱ-ꓦꓱ ꓢꓴ ꓠꓬ ꓪꓰ ꓤ ꓘꓳ ꓣꓴ꓾ ꓠꓬꓲꓸ ꓟꓲ ꓣꓳ ꓠꓬ ꓧꓪꓽ ꓠꓲꓹ ꓡꓶꓽ ꓔꓯ ꓓꓽ ꓪꓴꓸ ꓕꓽ ꓘꓳ ꓣꓴ꓿ ꓮ ꓡꓲ ꓥ ꓟꓲ ꓟꓴꓽ ꓗꓪ ꓤ ꓔꓲ ꓬꓰ-ꓢꓴ ꓔꓯ ꓘꓳ ꓣꓴ ꓠꓹ ꓟ ꓬꓲ ꓒꓲꓼ ꓕꓲ ꓟ꓾ ꓠꓬꓲ ꓔ ꓖꓴ ꓕꓲ ꓟ꓾ ꓢꓽ ꓡ ꓕꓲ ꓟ꓾ ꓬꓲꓼ ꓔ ꓖꓴ ꓕꓲ ꓟ ꓙꓽ ꓖꓶ ꓔ ꓓꓴ ꓬꓲꓼ ꓡꓯ ꓐꓰ ꓢꓯꓼ ꓖꓶ ꓠꓲꓹ ꓫꓵ ꓥ꓿ ꓕꓱ ꓟ ꓔꓯ ꓟꓳꓸ ꓡꓳꓸ ꓠꓬ ꓕꓯ ꓢꓳ-ꓡꓳ-ꓟꓴ ꓟꓴꓽ ꓖꓪ ꓕꓳ ꓶ ꓗꓪ ꓣꓳ ꓡꓳꓸ ꓟꓳ ꓓꓻ ꓡꓳ꓿ ꓢꓳ-ꓡꓳ-ꓟꓴ ꓟꓴꓽ ꓖꓪ ꓮ ꓗꓪ ꓕꓲ ꓝꓲ ꓵ ꓢꓲ ꓡꓯ꓿ ꓢꓳ-ꓡꓳ-ꓟꓴ 5 ꓕꓱ 2 ꓝꓲ ꓕꓱ ꓡꓱ ꓐꓳ ꓔ ꓡꓳ꓿ ꓥꓪ ꓬꓲꓼ ꓟꓶ ꓡꓲꓸˍ ꓟꓲ ꓥꓪ ꓠꓲꓹ ꓟ ꓠꓽ ꓧꓪꓸ ꓛꓲ ꓔꓬ ꓡꓳ꓿ ꓠ ꓠꓹ ꓥꓪ ꓠꓲꓹ ꓠꓵ ꓒ ꓠꓬ ꓗ ꓘꓶꓽ ꓲꓼ ꓔꓬ ꓡꓳ꓿ ꓬꓲ ꓡꓰ ꓥꓪ ꓠꓬꓲ ꓟꓳ꓾ ꓥꓪ ꓠꓲꓹ ꓠꓵ ꓟꓳ꓾ ꓥꓪ ꓮꓸ ꓖꓴꓽ꓾ ꓥꓪ ꓙꓲ ꓓꓰ ꓢꓳ꓾ ꓥꓪ ꓔꓯ ꓗ ꓘꓶꓽ ꓒꓴ ꓖꓶ ꓡꓯ꓿ ꓥꓪ ꓪꓴꓸ ꓓꓵˍ ꓐꓰ ꓪꓴꓸ ꓞꓱꓻ ꓠꓬ ꓢ ꓘꓪ ꓕꓯ ꓟ ꓬꓹ ꓚꓲꓸ ꓡꓰ ꓒ ꓡꓰꓳ ꓐꓯˍ ꓡꓳ꓿ ꓖꓳ ꓕꓯ ꓥꓪ ꓡꓰ ꓥꓪ ꓠꓬ ꓐꓴ ꓞꓶꓽ ꓡꓵꓸ ꓢꓲ ꓬꓲꓼ ꓔ ꓗꓷꓳ꓾ ꓝꓮꓲ ꓖꓪꓽ ꓠꓲꓹ ꓟꓽ ꓫꓵ꓿ ꓥꓪ ꓛꓲ ꓒꓯꓹ ꓟꓲ ꓞꓲꓽ ꓗꓷꓳ꓾ ꓝꓮꓲ ꓟꓽ ꓫꓬ ꓟ ꓗꓷ ꓡꓰ ꓝꓲ ꓠꓲꓹ ꓟꓽ ꓫꓵ ꓐꓯ ꓖꓶꓳ꓿ ꓖꓳ ꓕꓯ ꓥꓪ ꓠꓲꓹ ꓠꓵ ꓒ ꓠꓬ ꓗꓹ ꓘꓶꓽ ꓡꓯꓼ ꓚꓵꓹ ꓗꓪ ꓣꓴ ꓔ ꓠꓬꓲ ꓬꓲ ꓑꓶꓸ ꓓꓴ ꓥꓪ ꓠꓲꓹ ꓟ ꓔꓷꓹˍ ꓡꓳ꓿ ꓖꓳ ꓡꓱ ꓠꓬꓲ ꓥꓪ ꓠꓲꓹ ꓠꓵ ꓒ ꓐꓱ ꓶ ꓗꓹ ꓘꓶꓽ ꓒꓴ ꓖꓶ ꓠꓹ ꓟ ꓥꓪ ꓔꓴ ꓡꓺꓳ꓿ ꓥꓪ ꓡꓯꓼ ꓒꓯꓹ ꓗꓪ ꓠꓬ ꓟꓳꓻ ꓬꓰ ꓐꓲ ꓞꓹ ꓡꓳ꓿ ꓥꓪ ꓡꓰ ꓥꓪ ꓠꓲꓹ ꓠꓵ ꓒ ꓐꓱ ꓶ ꓗꓹ ꓘꓶꓽ ꓒꓴ ꓖꓶ ꓗꓷ ꓠꓬ ꓬꓲ ꓠꓽ ꓔꓲꓸ ꓒꓳꓹ ꓢꓲ ꓙꓰ ꓗꓷ ꓐꓷ꓿ ꓬꓲ ꓢꓯꓼ ꓔꓯ ꓑ ꓙꓽ ꓠꓲꓹ ꓫꓵˍ ꓟꓲ ꓑ ꓙꓽ ꓪ ꓟꓽ ꓓꓻꓳ꓿ ꓬꓲ ꓔꓯ ꓧꓪˍ ꓟꓲ ꓧꓪ ꓟꓽ ꓟꓳꓻ꓿ ꓬꓲ ꓔꓯ ꓘꓴˍ ꓟꓲ ꓟꓽ ꓓ ꓔꓳ ꓡꓳ꓿ ꓕꓱ ꓟ ꓔꓯ ꓟꓳꓻ ꓡꓳꓸ ꓠꓬ ꓕꓯ ꓪꓰ ꓤ ꓟ ꓘꓳ ꓕꓲ ꓗꓪ ꓠꓬ ꓠꓲ ꓟꓯꓸ ꓡꓯꓸ ꓟ ꓐꓰ ꓟꓯꓸ ꓡꓯꓸ ꓒ ꓢꓳ-ꓡꓳ-ꓟꓴ ꓟꓴꓽ ꓖꓪ ꓠꓬ ꓕꓱ ꓡꓱ ꓬꓰ ꓔ ꓥꓳ꓿ ꓟꓯꓸ ꓡꓯꓸ ꓟ ꓠꓬ ꓘꓴ ꓜꓲ ꓞꓳ ꓔꓯ ꓔꓯ ꓠꓲꓹ ꓫꓵ꓾ ꓟꓯꓸ ꓡꓯꓸ ꓒ ꓠꓬ ꓬꓰ-ꓢꓴ ꓔꓯ ꓔꓯ ꓠꓲꓹ ꓫꓵ ꓫꓵꓽ ꓥ ꓪ꓿ ꓬꓰ-ꓢꓴ ꓡꓰ ꓘꓴ ꓟꓯꓸ ꓡꓯꓸ ꓒ ꓠꓲ ꓐꓯˍ ꓟ ꓠꓬ ꓥꓪ ꓠꓲꓹ ꓠꓵ ꓟꓳ꓾ ꓥꓪ ꓙꓲ ꓓꓰ ꓢꓳ꓾ ꓥꓪ ꓮꓸ ꓖꓴ꓾ ꓥꓪ ꓠꓬꓲ ꓟꓳ꓾ ꓥꓪ ꓔꓯ ꓗ ꓘꓶꓽ ꓒꓴ ꓖꓶ ꓡꓯ꓿ ꓥꓪ ꓪꓴꓸ ꓓꓵ ꓗꓪ ꓬꓰ ꓚꓵ ꓡꓰ ꓒ ꓡꓰ ꓢꓲ ꓠꓲ ꓙꓬ ꓠꓲ ꓟꓽ ꓓ꓿ ꓮꓽ ꓘꓶꓻ ꓫꓸ ꓙꓵ ꓔꓬ ꓪ꓿ ꓖꓳ ꓠꓬꓲ ꓣꓳ ꓠꓬ ꓪꓴꓸ ꓠꓬ ꓫꓸ ꓙꓵ ꓫꓵꓽ ꓗꓪ ꓠꓬ ꓮꓽ ꓘꓶꓸ ꓙꓰ ꓟꓽ ꓞꓳ ꓖꓪ ꓪꓽ ꓔꓲ ꓟꓵꓽ ꓗꓪ ꓠꓬ ꓟꓲꓽ ꓦꓲ ꓟꓲꓽ ꓦꓲ ꓙꓱꓽ ꓮꓽ ꓘꓶꓸ ꓪꓴꓸ ꓡꓰ ꓛꓱꓽ ꓡꓶꓽ ꓛꓱꓽ ꓡꓶꓽ ꓪꓴꓸ ꓡꓰ ꓫꓸ ꓔ ꓟ ꓗꓪ ꓪꓴꓸ ꓡꓰ ꓗꓹ ꓘꓶꓽ ꓟ ꓗꓪ ꓦꓲ ꓢꓲ ꓒꓴꓽ ꓡꓯ ꓐꓯ ꓔꓬ꓿ ꓖꓳ ꓕꓯ ꓟꓯꓸ ꓡꓰ ꓟ ꓡꓰ ꓒꓳꓹ ꓖꓶˍ ꓟ ꓠꓬ ꓮꓸ ꓫꓵ ꓐꓯˍ ꓥꓪ ꓕꓱ ꓡꓱ ꓔ ꓥ꓾ ꓥꓪ ꓐꓴ ꓞꓶꓽ ꓡꓱꓸ ꓢꓯꓼ ꓔ ꓔꓬ ꓥ꓾ ꓥꓪ ꓖꓪꓽ ꓠꓲꓹ ꓟꓽ ꓫꓵ꓾ ꓛꓲ ꓒꓯꓹ ꓞꓲꓽ ꓗꓷ ꓗꓪ ꓥ ꓝꓮꓲ ꓟꓽ ꓫꓬ ꓟ ꓕꓳꓽ ꓠꓲꓹ ꓟꓽ ꓫꓵ ꓐꓰ ꓕꓱ ꓡꓱ ꓢꓸ ꓬꓲꓼ ꓘꓶꓽˍ ꓓꓰꓽ ꓑ ꓧꓳꓹ ꓘꓶꓽˍ ꓓꓰꓽ ꓗꓷ ꓕꓽ ꓖꓳ ꓢꓯꓹ ꓐꓽ ꓦꓴ ꓠꓬꓹ ꓢꓴ ꓣꓳ ꓟ ꓦꓴ ꓠꓬꓹ ꓟꓽ ꓘꓴꓽ ꓢꓲ ꓙꓰ ꓗꓷꓳ꓿ ꓗꓸ ꓠꓯꓸ ꓢꓲ ꓙꓽ ꓖꓳꓽ ꓢꓲ ꓒꓴ ꓡ ꓕꓽ ꓘꓴꓻ ꓡꓰ ꓟꓽ ꓓꓽ ꓔꓳꓹ ꓡꓳ꓿ ꓧꓪꓽ ꓡꓰ ꓧꓪ ꓟꓽ ꓟꓳ ꓬꓲ ꓖꓳ ꓡꓱ ꓒꓬꓱꓼ ꓡꓺꓳ꓿ ꓠꓬꓲ ꓟꓲ ꓪꓰ ꓤ ꓘꓳ ꓣꓴˍ ꓟ ꓔꓯ ꓟꓳꓸ ꓣꓳ ꓢꓲ ꓒꓽ ꓔꓯ꓾ ꓣꓳ ꓢꓲ ꓒꓽ ꓣꓳ ꓠꓲꓹ ꓠꓵ ꓒ ꓣꓳ ꓐꓱ ꓶ ꓦꓵꓻ ꓡ ꓢꓴ ꓟꓴꓽ ꓗꓪ ꓤ ꓔꓲ ꓬꓰ-ꓢꓴ ꓙꓲ-ꓢꓴ ꓟꓳꓸ ꓖꓶ ꓓꓴ ꓕꓳ ꓶ 3 ꓕꓱ 20 ꓝꓲꓸ ꓗꓪ ꓡꓳꓸ ꓠꓬꓹ ꓕꓯ ꓥꓪ ꓠꓬ ꓗ ꓘꓶꓽ ꓗꓪ ꓦꓰꓼ ꓢꓲ ꓲꓼ ꓔꓬ ꓡꓳ꓿ ꓮꓽ ꓟ ꓥꓪ ꓢꓯꓼ ꓑ ꓙꓽ ꓡ ꓢꓲ ꓗ ꓘꓶꓽ ꓒꓴ ꓖꓶ ꓡ ꓠꓬ ꓥꓪ ꓬꓲˍ ꓐꓰ ꓓꓵꓽ ꓡꓰ ꓢꓲ ꓠꓬꓲ ꓜꓻ ꓜꓽ ꓠꓬꓲˍ ꓐꓰ ꓙꓻ ꓡꓯꓽ ꓘꓳˍ ꓥꓳ ꓐꓰ ꓐꓯ ꓔ ꓟ ꓡꓰ ꓐꓰ ꓕꓲ ꓡꓰ ꓠꓬꓲ ꓟꓲ ꓢꓲ ꓒꓽ ꓬꓰ-ꓢꓴ ꓔꓯ ꓗꓹ ꓘꓶꓽ ꓒꓴ ꓖꓶˍ ꓠꓬ ꓬꓲ ꓐꓯ ꓘꓶꓽ ꓔꓯ ꓠ ꓠꓹ꓾ ꓬꓲ ꓐꓯ ꓘꓶꓽ ꓗꓪ ꓐꓯˍ ꓟ ꓡꓰ ꓐꓰ ꓣꓳ ꓥ ꓟꓲ ꓛꓳ ꓙꓰ ꓬꓰ ꓙꓰ ꓳꓸ ꓟ ꓠꓬ ꓬꓰ-ꓢꓴ ꓔꓯ ꓘꓳ ꓣꓴˍ ꓟ ꓥꓳ꓿ ꓪꓴ-ꓢ ꓬꓲ ꓢꓲꓽ ꓫꓬ ꓕꓳ ꓶ ꓗꓪ ꓙꓳˍ ꓟ ꓪꓴ-ꓢ ꓐꓯ ꓘꓶꓽ ꓗꓪ ꓠꓲꓹ ꓟ ꓡꓶꓸ ꓙꓲꓽ ꓙꓳˍ ꓟ ꓐꓯ ꓘꓶꓽ ꓕꓱ ꓡꓱ ꓑ ꓙꓽ ꓡ ꓕꓯ꓾ ꓢꓯꓼ ꓕꓵꓼ ꓙꓲꓽ ꓙꓳˍ ꓟ ꓑ ꓙꓽ ꓡ ꓕꓯ꓾ ꓧꓪꓸ ꓛꓲꓽ ꓙꓲꓽ ꓙꓳˍ ꓟ ꓑ ꓙꓽ ꓡ ꓕꓯ꓾ ꓬꓲ ꓜꓲꓼ ꓐꓰ ꓧꓪꓸ ꓛꓲꓽ ꓢꓲ ꓠꓲ ꓕꓱ ꓡꓱ ꓐꓰ ꓘꓳ ꓣꓴ ꓔꓬ ꓟ ꓠꓬ ꓣꓳ ꓟꓯꓸ ꓡꓯꓸ ꓒ ꓔꓯ ꓗ ꓘꓶꓽ ꓒꓴ ꓖꓶ ꓔꓬ ꓟ ꓥꓳ꓿ ꓥ ꓞꓲ ꓮ ꓟꓶ ꓮ ꓜ ꓢꓲ ꓬꓰ ꓠꓲ ꓢꓸ ꓬꓲꓼˍ ꓟ ꓡꓰ ꓐꓰ ꓮ ꓟꓶ ꓦ ꓐ ꓕꓲ ꓠꓬꓲꓽ ꓟ ꓕꓽ ꓢꓲ ꓠꓲ ꓪꓽ ꓘꓴ ꓦꓲ ꓗꓪ ꓙꓰ ꓓꓴ ꓥ꓿ ꓞꓲ ꓠꓲꓹ ꓕꓲ ꓘꓳꓼ ꓬꓰ-ꓢꓴ ꓦꓲ ꓑꓯꓽ ꓗꓪ ꓖꓶ ꓟꓽ ꓙꓰ ꓪ ꓪ꓿ ꓟꓲꓽ ꓕꓯꓽ ꓢ ꓕꓲ ꓑꓯꓽ ꓗꓪ ꓢꓲ ꓙꓰ ꓓꓴ ꓥ꓿ ꓗꓳꓸ ꓐꓳ ꓕꓽ ꓐꓳ ꓚꓵꓽ ꓙꓱꓽ ꓢꓲ ꓕꓲ ꓕꓲ ꓔ ꓠꓲ ꓖꓳ ꓡꓱ ꓔ ꓠꓲ ꓬꓲ ꓫꓵꓹ ꓙꓰ ꓢꓸ ꓬꓲꓼ ꓓꓴ ꓑꓶꓸ ꓓꓴ ꓕꓱ ꓡꓱ ꓙꓳˍ ꓠꓲ ꓠꓬꓲꓸ ꓶꓻ ꓔꓬ ꓟꓽ ꓖꓰ ꓗꓹꓳ ꓐꓯˍ ꓟ ꓬꓲ ꓫꓵꓹ ꓙꓰ ꓢꓸ ꓬꓲꓼ ꓓꓴ ꓙꓳˍ ꓕꓯ ꓢꓲꓽ ꓫꓬ ꓕꓳ ꓶ ꓗꓪ ꓑ ꓙꓽˍ ꓟ ꓪꓴ-ꓢ ꓐꓯ ꓘꓶ ꓔꓯ ꓣꓳ ꓛꓳ ꓑ ꓠꓽ ꓑ ꓙꓽˍ ꓥꓳ꓾ ꓢꓷꓸ ꓠꓽ ꓢꓷꓸ ꓔ ꓥꓳ꓿ ꓖꓳ ꓡꓱ ꓠꓲ ꓟꓽ ꓛꓲ ꓐꓷˍ ꓥꓳ꓾ ꓟꓽ ꓛꓲ ꓟꓽ ꓛꓲ ꓮ ꓜ ꓬꓰ ꓠꓲ ꓮ ꓜ ꓢꓲ ꓠꓲꓽ ꓟ ꓡꓶꓸˍ ꓠꓲ ꓐꓯ ꓠꓬꓹ ꓕꓯ ꓠꓬ ꓬꓲ ꓙꓲꓽ ꓟ ꓕꓲ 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 ꓙꓶꓻ ꓩꓴ ꓢꓸ ꓬꓲꓼ ꓚꓱꓹ ꓑꓶꓸ ꓓꓴ ꓙꓶꓻ ꓩꓴ ꓡ ꓕꓯ ꓟꓯꓸ ꓡꓯꓸ ꓒ ꓙꓰ ꓗꓷꓳ ꓧꓪ ꓟꓽ ꓟꓳ꓿ ꓖꓳ ꓟ ꓡꓰ ꓐꓰ ꓠꓬꓲꓸ ꓟꓲ ꓣꓳ ꓥ ꓟꓲ ꓦꓬꓼ ꓙꓳ ꓠꓬꓲ ꓙꓳˍ ꓕꓯ ꓢꓲ ꓒꓽ ꓬꓰ-ꓢꓴ ꓠꓬ ꓣꓳ ꓟꓯꓸ ꓡꓯꓸ ꓒ ꓥ ꓢꓲ ꓣꓳ ꓔꓯ ꓠꓲꓹ ꓠꓵ ꓢꓲ ꓢꓯꓼ ꓟꓬ ꓖꓶ ꓗꓷ ꓢꓴ ꓥ ꓟ ꓑꓶꓸ ꓓꓴ ꓣꓳ ꓠꓬ ꓬꓲ ꓔꓯ ꓘꓳ ꓣꓴ ꓠꓹ ꓟ ꓬꓲ ꓠꓲꓹ ꓡꓶꓽ ꓔꓯ ꓓꓽ ꓪꓴꓸ ꓚꓴ ꓠꓹ ꓠꓴ ꓪꓽ ꓥꓪ ꓔꓯ ꓠꓲꓹ ꓠꓵˍ ꓠꓬ ꓥꓪ ꓕꓵꓼ ꓪꓽ ꓔꓯ ꓠꓴ ꓪꓽ ꓒꓵꓽ ꓛꓳˍ ꓥꓳ ꓐꓰ ꓬꓳ-ꓦ 14 ꓕꓱ 15 ꓝꓲꓸ ꓗꓪ ꓖꓳ ꓡꓱ ꓐꓳ ꓔ ꓡꓳ꓿ ꓮ ꓟ ꓠꓬꓲ ꓘꓶꓽ ꓬꓰ-ꓢꓴ ꓦꓵꓻ ꓡ ꓟ ꓕꓲ ꓙꓵꓹ ꓗꓪ ཚོགས ꓤ ꓐꓴ ꓮ ꓡꓲ ꓔꓬ ꓛꓲ ꓐꓷ ꓥ ꓐꓯˍ ꓟ ꓢ ꓘꓶꓽ ꓕꓲ ꓘꓶꓽ ꓗꓪ ꓙꓻ ꓡꓯꓽ ꓘꓳˍ ꓕꓯ ꓕꓱ ꓡꓱ ꓥꓳ꓿ ꓪꓴ-ꓢ ꓟꓸ ꓟꓲ ꓓꓻ ꓒ ꓮꓽ ꓘꓶꓸ ꓔꓬ ꓐꓷ ꓥ ꓐꓯˍ ꓟ ꓢꓷꓸ ꓪ ꓓꓻˍ ꓡꓳ꓿ ꓮ ꓡꓲꓳ ꓐꓯ ꓠꓬ ꓟ-ꓕꓲ ꓕꓳ ꓶ 2 ꓕꓱ 5 ꓝꓲꓸ 6 ꓝꓲꓸ ꓗꓪ꓾ ꓟ-ꓕꓲ 2 ꓕꓱ 5 ꓝꓲꓸ 6 ꓝꓲꓸ ꓗꓪ ꓕꓱ ꓡꓱ ꓐꓳ ꓔ ꓡꓳ꓿ ꓬꓲ ꓪꓽ ꓡꓰ ꓬꓲ ꓔꓯ ꓬꓴ-ꓓ ꓟꓵꓽ ꓐꓱ-ꓡꓱ-ꓦꓱ ꓗꓪ ꓥꓳ꓿ ꓮ ꓡꓲꓳ ꓐꓯ ꓠꓬ ꓟꓷꓽ ꓠꓷꓹ ꓝꓸ ꓢꓴ ꓡꓰ ꓬꓴ-ꓓ ꓟꓵꓽ ꓐꓱ-ꓡꓱ-ꓦꓱꓳ꓾ ꓠꓴ ꓠꓬ ꓬꓴ-ꓓ ꓔꓯ ꓙꓵꓽ ꓢꓴ ꓐꓴ ꓗꓳꓸ ꓡꓳ ꓗꓪ ꓣꓳ ꓓꓰˍ ꓟ ꓟꓽ ꓥ꓿ ꓮ ꓡꓲꓳ ꓐꓯ ꓠꓬ ꓥꓪ ꓑ ꓫꓬꓼ ꓬꓲ-ꓢꓷ-ꓡꓰ ꓔꓯ ꓡꓳꓸ ꓙ ꓢꓴ ꓬꓰ ꓠꓹ ꓟ ꓙꓵꓽ ꓢꓲꓽ ꓒ ꓕꓲ ꓣꓳ ꓠꓴ ꓗꓪ ꓐꓰ ꓓꓳ ꓡ ꓥꓳ꓿ ꓢꓷꓸ ꓠꓲꓹ ꓙꓳ ꓒ ꓐꓴ ꓡꓰ ꓬꓴ-ꓓ ꓡ ꓞꓳ ꓪ ꓔꓲ ꓣꓱꓽˍ ꓐꓰ ꓦꓵꓻ ꓡ ꓟ ꓞꓳ ꓫꓵꓽ ꓤ ꓖꓳ ꓟ ꓮ ꓡꓲ ꓗꓪ ꓔꓬ ꓡ ꓐꓯ ꓕꓯ ꓩꓴ-ꓡꓲ ꓡꓰ ꓕꓳ ꓶ ꓐꓳ ꓒ ꓐꓴ꓾ ꓙꓵꓽ ꓗ ꓒ ꓐꓴ꓾ ꓒ-ꓡꓲ-ꓢꓷ ꓢ-ꓓꓴ-ꓗꓷ ꓐꓴ ꓢꓲꓽ ꓫꓬ ꓬꓲ ꓗꓪ ꓔꓬ ꓟ ꓢꓷꓸ ꓒ ꓓꓻ ꓒ ꓕꓲ ꓜꓴꓻ ꓟ ꓔꓯ ꓟꓸ ꓩꓴ ꓗꓷ ꓕꓯ ꓬꓲ ꓪꓽ ꓠꓲ ꓕꓲ ꓥ ꓥ ꓠꓲ ꓟꓲ ꓘꓶꓽ ꓕꓳ ꓶ 5 ꓕꓱ 2 ꓝꓲꓸ ꓟ ꓔꓯ ꓥ ꓩꓴ ꓡ ꓪ꓿ ꓐꓱ-ꓡꓱ-ꓦꓱ ꓮ ꓩꓴ ꓕꓺꓳ꓾ ꓠꓴ ꓠꓬ ꓬꓴ-ꓓ ꓔꓯ ꓙꓵꓽ ꓢꓴ ꓗꓳꓸ ꓡꓳ ꓗꓪ ꓣꓳ ꓓꓰˍ ꓟ ꓟꓽ ꓥ꓾ ꓠꓴ ꓗꓳꓸ ꓡꓳ ꓗꓪ ꓐꓰ ꓙꓵꓽ ꓢꓲꓽ ꓒ ꓕꓲ ꓣꓳ ꓓꓳ ꓡ ꓥꓳ꓿ ꓕꓱ ꓗꓪ ꓟꓲ ꓘꓶꓽ ꓡꓰ ꓕꓱ ꓟꓷꓽ ꓠꓷꓹ ꓝꓸ ꓔ ꓥ꓿ ꓮ ꓡꓲ ꓠꓬꓲ ꓐꓱ-ꓡꓱ-ꓦꓱ ꓗꓪ ꓥ ꓫꓱꓸ ꓥ꓾ ꓥ ꓛꓲ ꓶꓻ ꓥ ꓐꓯ ꓓꓴ ꓟ ꓬꓲ ꓪꓽ ꓠꓲ ꓟꓸ ꓩꓴ ꓡ ꓪ꓿ ꓖꓳ ꓕꓯ ꓢꓷꓸ ꓠꓲꓹ ꓙꓳ ꓒ ꓐꓴ ꓔꓯ ꓘꓳ ꓫꓱꓸ ꓫꓱꓸ ꓘꓳ ꓔꓯꓹ ꓡ ꓢꓲ ꓗꓴ ꓤ ꓖꓳ ꓟ ꓮ ꓕꓯ ꓕꓲ ꓝꓲꓸ ꓗꓪ ꓓꓳ ꓡ ꓥ ꓐꓯˍ ꓟ ꓬꓲ ꓜꓲꓽ ꓚꓲꓸ ꓚ ꓟꓶ ꓡꓰ ꓗꓸ ꓠꓯꓸ ꓠꓴ ꓪꓽ ꓠꓬ ꓐꓱ-ꓡꓱ-ꓦꓱ ꓗꓪ ꓙꓰ꓾ ꓖꓳ ꓗꓪ ꓙꓰ ꓢꓲ ꓠꓲ ꓞꓳ ꓫꓵꓽ ꓤ ꓖꓳ ꓟ ꓔꓯ ꓧꓪ ꓬꓰ ꓛꓲꓳ ꓐꓯ ꓢꓲ ꓢꓷꓸ ꓠꓲꓹ ꓙꓳ ꓒ ꓐꓴ ꓔꓯ ꓙꓰ ꓝꓲˍ ꓓꓴ ꓟ ꓥ ꓪ꓿ ꓗꓴꓸ ꓡꓱ ꓥ ꓟꓲ ꓢꓲꓽ ꓫꓬ ꓕꓳ ꓶ ꓓꓻ ꓒ꓾ ꓪꓴ-ꓢ ꓟꓸ ꓟꓲ ꓓꓻ ꓒ꓾ ꓢꓲꓽ ꓫꓬ ꓕꓳ ꓶ ꓠꓲꓹ ꓟ ꓠꓯꓸꓼ ꓗꓪ ꓟꓯꓻ ꓒ ꓕꓲ ꓣꓱꓽ ꓙꓳ ꓟ ꓢꓷꓸ ꓠꓲꓹ ꓙꓳ ꓒ ꓐꓴ ꓐꓶꓽ ꓓꓳ ꓟꓵꓽ ꓗꓪ ꓐꓰ ꓬꓴ-ꓓ ꓟꓵꓽ ꓗꓪ ꓛꓲ ꓡ ꓟ ꓠꓬ ꓮꓽ ꓡ ꓬꓲ ꓘꓳꓼ ꓞꓲ ꓡ ꓟ ꓡꓰ ꓐꓰ ꓟꓲ ꓗꓹ ꓠꓲꓹ ꓠꓲꓹ ꓮꓽ ꓘꓶꓹ ꓣꓳ ꓣꓳ ꓐꓯ ꓥꓳ ꓐꓯ ꓦ ꓐ ꓢ ꓟ ꓖꓳ ꓟ ꓕꓯꓽ ꓢ ꓐꓯ ꓥꓳ ꓐꓯ 2 ꓘꓳꓼ꓿ ꓮ ꓡꓲ ꓐꓯ ꓠꓬ ꓮꓸ ꓫꓵ ꓪꓴꓸ ꓠꓬꓲ 2 ꓘꓳꓼ ꓢꓪꓸ ꓪ ꓓꓻ ꓐꓯ ꓕꓯ ꓠꓬ ꓬꓲ ꓦꓬꓼ ꓬꓲ ꓠꓬꓲ ꓟ ꓔꓯ ꓐꓳ ꓵ ꓢꓲ ꓔ ꓩꓴ ꓡ ꓕꓯ 2 ꓘꓳꓼ ꓡꓳ ꓐꓷ ꓙꓳ꓿ ꓖꓳ ꓡꓱ ꓠꓬꓲ 2 ꓘꓳꓼ ꓟ ꓮꓸ ꓐꓲ ꓤ ꓙꓵꓽ ꓔꓯ ꓠꓬ ꓐꓱ-ꓡꓱ-ꓦꓱ ꓗꓪ ꓢꓰꓼ ꓗꓷ ꓪ ꓐꓯˍ ꓟ ꓑꓶꓸ ꓓꓴ ꓮꓽ ꓡ 2 ꓘꓳꓼ 1 ꓘꓳꓼ ꓐꓶꓽ ꓗ ꓡꓯ ꓖꓽ ꓙꓵ ꓟꓶ ꓫꓵꓻ ꓠ ꓡ ꓩꓴ ꓡ ꓪꓳ ꓫꓵꓽ ꓬꓲ ꓟꓸ ꓟꓲꓽ ꓟ ꓬꓰ-ꓢꓴ ꓔꓯ ꓪꓴꓸ ꓓꓵ ꓕꓱꓼ ꓠꓹ ꓟ ꓙꓽ ꓖꓶˍ ꓟ ꓪꓴꓸ ꓡꓰ 2 ꓘꓳꓼ ꓟꓽ ꓞꓲ ꓙꓽ ꓖꓶ ꓩꓴ ꓡ ꓟ ꓢꓷꓸ ꓠꓲꓹ ꓙꓳ ꓒ ꓐꓴ ꓕꓱ ꓡꓱ ꓔ ꓪꓳ ꓫꓬꓹ ꓐꓷ ꓐꓰ ꓢꓷꓸ ꓪ ꓓꓻ ꓥ꓿ ꓖꓳ ꓡꓱ ꓥ ꓟꓲ ꓙꓱ-ꓣꓴ-ꓢ-ꓡꓱ ꓗꓪ ꓔꓬ ꓢꓴ ꓠꓬ ꓐꓱ-ꓡꓱ-ꓦꓱ ꓗꓪ ꓠꓬ ꓕꓲ ꓟꓳꓼ ꓡꓳ ꓙ ꓖꓴ ꓕꓲ ꓥꓳ ꓮ ꓡꓲ ꓶꓻ ꓖꓶ ꓟꓽ ꓶꓻ꓿ ꓟꓯꓼ ꓩꓴ-ꓡꓲ ꓟꓯꓼ ꓤ ꓐꓴ ꓖꓶ ꓠꓲ ꓟꓯꓼ ꓒ ꓠꓬꓲꓽ ꓣꓳ ꓖꓼ ꓠꓬ ꓢꓷꓸ ꓠꓲꓹ ꓙꓳ ꓒ ꓐꓴ ꓮ ꓡꓲ ꓮ ꓡꓲ ꓔꓳꓸ ꓫꓵ ꓔꓯ ꓧꓪ ꓟꓳ ꓬꓰ ꓢꓷ ꓠꓴ ꓪꓽ ꓖꓶ ꓠꓯꓹ ꓠꓬ ꓬꓲ ꓛꓳꓽ ꓑꓸ ꓕꓲ ꓣꓳ ꓡꓰ ꓟꓽ ꓝꓲ ꓩ꓿ ꓔꓲ ꓒ ꓐꓴ ꓙꓵꓽ ꓗ ꓒ ꓐꓴ ꓥ ꓟꓲ ꓕꓲ ꓣꓳ ꓤ ꓖꓶ ꓖꓼ ꓬꓲ ꓓꓴ ꓖꓶ ꓟꓽ ꓓꓵꓽ ꓙ꓿ ꓓꓻ ꓠꓽ ꓓꓻ ꓒ ꓥꓳ꓿ ꓪꓴ-ꓢ ꓕꓳ ꓶ ꓗꓪ ꓧꓪ ꓟꓲ ꓠꓬꓲˍ ꓟ ꓠꓬ ꓠ ꓐꓽ ꓕꓲ ꓓꓻ ꓥꓳ꓿ ꓮ ꓡꓲ ꓕꓲ ꓝꓲꓸ ꓗꓪ ꓮꓸ ꓫꓵ ꓓꓻ ꓟ ꓮꓽ ꓙꓵ ꓢꓷꓸˍ ꓡꓳ꓿ ꓖꓳ ꓡꓱ ꓥ ꓟꓲ ꓬꓲ ꓪꓽ ꓠꓬ ꓬꓲ ꓟ ꓢꓶꓽ ꓓꓱꓼ ꓓꓳ ꓡ ꓟ ꓫꓱꓽ ꓓꓳ ꓡ ꓟ ꓛꓳ ꓓꓳ ꓡ ꓟ ꓡꓯꓼ ꓕꓲ ꓟꓲꓽ ꓟ ꓟꓽ ꓙꓳˍ ꓟ ꓑꓶꓸ ꓓꓴ ꓬꓲ ꓪꓽ ꓐꓱ ꓶ ꓠꓬ ꓬꓰ-ꓢꓴ ꓔꓯ ꓛꓴꓽ ꓙꓳ ꓢꓴ ꓒꓬꓱꓼ ꓡꓳ꓿ ꓗꓸ ꓠꓯꓸ ꓒꓲ-ꓡ ꓪ ꓔꓲ ꓡꓰ ꓬꓰ-ꓢꓴ ꓔꓯ ꓩꓴ ꓗꓷ ꓓꓴ ꓥꓳ ꓐꓯ ꓕꓽ ꓐ-ར-ꓐ ꓢꓲ ꓩꓴ ꓖꓶ ꓡꓯ ꓬꓰ-ꓢꓴ ꓔꓯ ꓕꓯꓼ ꓔꓶꓸ ꓗꓷ ꓐꓯˍ ꓢꓴ ꓜꓴꓽ ꓟ ꓪꓴꓸ ꓜꓴꓽ ꓟ ꓥ ꓪ꓿ ꓬꓰ-ꓢꓴˍ ꓐꓰ ꓢꓯꓼ ꓟꓬ ꓢꓲ ꓒꓽˍ ꓐꓰ ꓛꓴꓽ ꓙꓳ ꓡꓯꓽ ꓘꓳ ꓢꓴ ꓒꓬꓱꓼ ꓡ꓿ ꓮꓸ ꓫꓵ ꓪꓴꓸ ꓠꓬꓲ ꓥ ꓡ꓿ ꓓꓻ ꓒ ꓥꓳ ꓢꓷꓸ ꓒ ꓥꓳ ꓟꓽ ꓗꓴꓸ ꓫꓵꓽ ꓟꓽ ꓜꓰ ꓢꓲꓽ ꓫꓬ ꓕꓳ ꓶ ꓮꓽ ꓙꓵ ꓗꓴꓸ ꓡꓰ ꓪ꓿ ꓖꓳ ꓡꓱ ꓥ ꓟꓲ ꓬꓲ ꓪꓽ ꓠꓬ ꓗꓴꓸˍ ꓥ ꓟꓲ ꓠꓲꓹ ꓟ ꓟꓽ ꓡꓶꓸ ꓟꓽ ꓛꓳ ꓓꓳ ꓡ꓿ ꓐꓱ ꓡꓱ ꓦꓱꓽ ꓗꓪ ꓙꓰ ꓠꓹ ꓟ ꓟꓲ ꓟꓽ ꓓꓵꓽ ꓙ ꓢꓷꓸ ꓔ ꓟ ꓡꓰ ꓐꓰ ꓫꓵꓻˍ ꓟ ꓙꓵꓻ ꓠꓲꓹ ꓫꓵꓻ ꓞꓹ ꓟ ꓙꓵꓻ ꓠꓲꓹ ꓠꓲꓽ ꓙꓵꓻ ꓠꓲꓹ ꓕꓲ ꓫꓵꓽ ꓥꓳ꓿ ꓬ-ꓗꓴ ꓠꓬꓲꓽ ꓕꓱ 19 ꓝꓲꓸ ꓗꓪ ꓐꓯ ꓕꓯ ꓞꓳ ꓖꓳ ꓙꓵꓻ ꓠꓲꓹ ꓠꓬ ꓟꓲꓽˍ ꓐꓰ ꓗꓷ ꓞꓹ ꓕꓯ ꓫꓵꓻ ꓞꓹ ꓟ ꓥ ꓟ ꓠꓴ ꓢꓷꓸ ꓠꓲꓹ ꓟꓽ ꓫꓵ ꓡ꓿ ꓠꓲꓽˍ ꓟꓲ ꓙꓵꓻ ꓢꓲ ꓛꓱꓽ ꓛꓱꓽ ꓡꓰꓳ ꓙꓳ꓿ ꓖꓳ ꓠꓬꓲ ꓠꓬꓲꓸ ꓟꓲ ꓣꓳ ꓥ ꓟꓲ ꓦ ꓡꓱˍ ꓟ ꓪꓴ-ꓢ ꓔꓯ ꓙꓵꓻˍ ꓟ ꓙꓵꓻ ꓚꓱꓹ ꓕꓲ ꓟ ꓠꓯꓸꓼ ꓗꓪ ꓠꓬ ꓠꓴ ꓢꓷꓸ ꓡꓰ ꓟ ꓔ ꓑꓳꓸ ꓠꓬ ꓫꓵꓽ ꓠ ꓗꓹ ꓛꓳ ꓠ ꓗꓹ ꓬꓰ ꓠ ꓗꓹ ꓡꓯꓼ ꓕꓲ ꓟꓲꓽ ꓙꓳ ꓠ ꓗꓹ꓿ ꓖꓳ ꓕꓯ ꓢꓲˍ ꓡꓰ ꓟ-ꓕꓲ ꓕꓳ ꓶ 7 ꓕꓱ 21 ꓝꓲꓸ ꓗꓪ ꓐꓯˍ ꓟ ꓡꓰ ꓐꓰ ꓢꓲ ꓒꓽꓳ ꓢꓲ ꓒꓽꓳ ꓘꓴ ꓗꓴꓸ ꓮꓽ ꓟꓬ ꓘꓴꓻ ꓡꓰ ꓮꓽ ꓔꓳ ꓥꓳ꓿ ꓟꓴꓽ ꓗꓪ ꓗꓪ ꓟ ꓥꓪ ꓐꓹ ꓐ ꓠꓲꓹ ꓡꓶꓽ ꓛꓳ ꓢꓴˍ ꓡꓰ ꓪꓴ-ꓢ ꓗꓴꓷꓼ ꓗꓪ ꓓꓵꓽ ꓡꓰ ꓓꓻ ꓡꓳ꓿ ꓢ ꓘꓶꓽ ꓠꓬ ꓕꓱ ꓟ ꓥ꓿ ꓖꓳ ꓡꓱ ꓠꓬꓲ ꓣꓳ ꓥ ꓟꓲ ꓢꓷꓸ ꓔ ꓑꓳꓸ ꓙꓵꓽ ꓗ ꓒ ꓐꓴˍ ꓡꓰ ꓕꓽ ꓗꓷ ꓡꓰ ꓝꓲ ꓐꓰ ꓢꓯꓼ ꓖꓶ ꓠꓲꓹ ꓫꓸ ꓥꓳ꓿ ꓡꓲ ꓘꓶꓽ ꓕꓲ ꓘꓶ ꓡꓲ ꓘꓶꓽ ꓕꓲ ꓘꓶ ꓠꓯꓸꓼ ꓗꓪ ꓬꓰ-ꓢꓴ ꓦꓵꓻ ꓡ ꓟ ꓕꓲ ꓙꓵꓹ ꓗꓪ ꓔꓬ ꓢꓴ ꓔꓯ ꓡꓳꓸ ꓠꓬꓹ ꓕꓯ ꓕꓯꓽ ꓢꓲ ꓗꓪ ꓐꓲ ꓒꓬꓱꓽ ꓫꓬꓹ ꓗꓴꓸ ꓢꓴ ꓫꓸ ꓪ ꓕꓱ ꓒꓴ ꓙꓵꓻ ꓢꓴ ꓙꓳˍ ꓐꓷ ꓐꓰ ꓢꓷꓸ ꓪ ꓓꓻˍ ꓡꓳ꓿ ꓮ ꓡꓲꓳ ꓐꓯ ꓠꓬ ꓟ-ꓕꓲ 2 ꓕꓱ 8 ꓝꓲꓸ ꓗꓪ ꓕꓱ ꓡꓱ ꓐꓳ ꓔ ꓡꓳ꓿ ꓬꓲ ꓡꓰ ꓬꓲ ꓪꓽ ꓔꓯ ꓠꓴ ꓪꓽ ꓠꓬ ꓐꓱ-ꓡꓱ-ꓦꓱ ꓗꓪ ꓙꓰ ꓢꓲ ꓞꓳ ꓫꓵꓽ ꓤ ꓖꓳ ꓟ ꓔꓯ ꓬꓲ ꓜꓲꓻ ꓧꓪ ꓬꓲ ꓧꓪ ꓟꓶ ꓗꓸ ꓠꓬ ꓥꓪˍ ꓟꓲ ꓬꓲ ꓔꓯ ꓪꓴꓸ ꓓꓵ ꓕꓱ ꓬꓰ ꓠꓹ ꓟ ꓥꓪ ꓔꓯˍ ꓟꓲ ꓚꓱꓹ ꓬꓲꓼ ꓡ ꓢꓲ ꓐꓯ ꓖꓶ ꓡꓯ ꓐꓰ ꓩꓴ-ꓡꓲ ꓡꓰ ꓢꓷꓸ ꓠꓲꓹ ꓙꓳ ꓒ ꓐꓴ ꓔꓯ ꓖꓳ ꓡꓱ ꓟꓸ ꓩꓴ ꓗꓪ ꓖꓳ ꓡꓱ ꓗꓷ ꓡꓰ ꓕꓯ ꓢꓷꓸ ꓠꓲꓹ ꓙꓳ ꓒ ꓐꓴ ꓠꓬ ꓬꓰ-ꓢꓴ ꓔꓯ ꓟꓳꓻ ꓢꓲ ꓫꓵꓻ ꓐꓰ ꓫꓱꓸ ꓠꓲꓹ ꓟ ꓢꓲ ꓜꓲꓻ ꓐꓰ ꓟꓳꓻ ꓬꓰ ꓔꓲ ꓖꓶ ꓗꓷ ꓢꓲ ꓪꓴꓸ ꓓꓵ ꓕꓱꓼ ꓗꓷ ꓢꓲ ꓖꓳ ꓗꓪ ꓕꓲ ꓦꓬꓼ ꓬꓲꓼ ꓔ ꓠꓬꓹ ꓕꓯ ꓢ ꓘꓪ ꓦ ꓐꓬꓱꓽ ꓗꓪ ꓟꓴꓽ ꓗꓪ ꓝꓲ ꓓꓴ ꓡꓰ ꓢꓷꓸ ꓠꓲꓹ ꓙꓳ ꓒ ꓐꓴ ꓠꓴ ꓪꓽ ꓡ ꓗꓷ ꓟ ꓚꓱꓹ ꓗꓪ ꓕꓽ ꓡ ꓬꓰ꓾ ꓠꓴ ꓪꓽ ꓠꓬ ꓬꓲ ꓫꓵꓽ ꓕꓲ ꓙꓱ ꓗꓪ ꓠꓲꓹ ꓞ ꓡ ꓬꓰ꓾ ꓩꓴ-ꓡꓲ ꓔꓬ ꓗꓪ ꓕꓽ ꓙꓰ꓾ ꓩꓴ-ꓡꓲ ꓠꓬ ꓤ ꓠꓱ ꓤ ꓔꓯ ꓢꓰꓼ ꓠꓲꓹ ꓫꓵˍ ꓥ꓿ ꓖꓳ ꓡꓱ ꓠꓬꓲ ꓠꓴ ꓪꓽ ꓠꓲꓹ ꓞ ꓡ ꓬꓰ ꓐꓰ ꓟꓸ ꓩꓴ ꓗꓷ ꓕꓯ ꓬꓲ ꓪꓽ ꓠꓬ ꓢꓷꓸ ꓠꓲꓹ ꓙꓳ ꓒ ꓐꓴ ꓠꓬ ꓠꓲꓹ ꓞ ꓐꓰ ꓚꓲ ꓛꓬ ꓟꓵꓽ ꓗꓪ ꓡ ꓙꓰ ꓬꓲ ꓫꓵꓽ ꓕꓲ ꓚꓱꓹ ꓗꓪ ꓡ ꓬꓰ ꓥ ꓐꓰ ꓢꓷꓸ ꓪ ꓓꓻ ꓡꓳ꓿ ꓗꓴ ꓠꓬꓲ ꓬꓰ-ꓢꓴ ꓦꓵꓻ ꓡ ꓟ ꓙꓵꓹ ꓗꓪ ꓠꓬ ꓟꓷꓽ ꓠꓷꓹ ꓠꓽ ꓮꓸ ꓓꓲꓽ ꓕꓱ ꓒꓴ ꓙꓰ ꓥ꓿ ꓥꓪ ꓖꓶ ꓬꓲ ꓔꓯ ꓕꓵꓼ ꓪꓴꓸ ꓓꓵ ꓕꓵꓼ ꓓꓴ ꓥꓳ꓿ ꓠꓴ ꓪꓽ ꓔꓯꓹ ꓔ ꓟ ꓡꓰ ꓐꓰ ꓥꓪ ꓖꓶ ꓡꓯꓼ ꓫꓴ ꓔꓲ ꓶ ꓓꓴ ꓥ ꓐꓯ ꓠꓬ ꓪ꓿ ꓖꓳ ꓡꓱ ꓥ ꓟꓲ ꓬꓲ ꓠꓲꓹ ꓟ ꓘꓴꓽ ꓗꓪ ꓠꓽ ꓠꓲ ꓕꓲ ꓔꓱꓹ ꓙꓳˍ ꓢꓲ ꓟ ꓠꓽ ꓠꓲ ꓬꓰ-ꓢꓴ ꓔꓯ ꓢꓰꓼ ꓠꓹ ꓟ ꓞꓳ ꓫꓵꓽ ꓤ ꓖꓳ ꓟ ꓔꓯ ꓬꓴ-ꓔ ꓪ ꓔꓲ ꓕꓱ ꓟ ꓔꓯ ꓢꓰꓼ ꓠꓹ ꓟ ꓠꓲꓹ ꓟ ꓑ ꓐꓲ ꓐꓲ ꓞꓹ ꓖꓴ ꓪ ꓙꓳ꓿ ꓖꓳ ꓠꓬꓲ ꓢꓲꓽ ꓫꓬ ꓕꓳ ꓶ ꓗꓪ ꓐꓯ ꓥꓳ ꓐꓯ ꓠꓬ ꓠꓲꓹ ꓟ ꓠꓬꓲꓽ ꓔꓱꓹ ꓣꓱꓽ ꓢꓴ ꓐꓯˍ ꓟ ꓠꓬ ꓩꓴ-ꓡꓲ ꓔꓯ ꓐꓯ ꓔꓬ ꓥꓳ꓿ ꓕꓯꓽ ꓢꓲ ꓟ ꓠꓬ ꓡꓳꓸ ꓐꓬꓽꓳ ꓬꓲ ꓘꓴꓽ ꓠꓬ ꓟꓽ ꓐꓲ ꓣꓳ ꓞꓳ ꓤ ꓕꓱ ꓚꓱꓹ ꓗꓪ ꓥꓳ ꓐꓯ ꓥꓳ ꓐꓯ ꓠꓬ ꓞꓳ ꓗꓶꓸ ꓪꓴꓸ ꓓꓵ ꓕꓵꓼ ꓐꓯ ꓖꓶ ꓢꓰꓼ ꓠꓽ ꓟ ꓢꓲ ꓙꓳꓽ ꓬꓲ ꓓꓶꓽ ꓟ ꓑꓶꓸ ꓓꓴ ꓬꓲ ꓐꓯ ꓟ ꓡꓰ ꓐꓰ ꓟꓽ ꓔꓱꓹ ꓞꓳ ꓗꓶꓸ ꓥ ꓪ꓿ ꓖꓳ ꓡꓱ ꓕꓯ ꓠꓬꓲꓸ ꓟꓲ ꓣꓳ ꓐꓴ ꓧꓪꓸ ꓛꓲ ꓠ ꓗꓹ ꓟ ꓠꓬ ꓫꓵꓽ ꓥ ꓡ꓿ ꓟꓴ ꓖꓶ ꓓꓴ ꓕꓳ ꓶ 21 ꓕꓱ 8 ꓝꓲꓸ ꓗꓪ ꓡꓳꓸ ꓠꓬ ꓕꓯ ꓗꓶꓸ ꓢꓴ ꓐꓴ ꓔꓬ ꓖꓴ ꓠꓬ ꓐꓬ ꓞꓹ ꓟ ꓮꓸ ꓔꓳꓸ ꓬꓲꓻ ꓡꓴꓽ ꓐꓱ ꓗꓪ ꓥ ꓪ꓿ ꓖꓳ ꓡꓱ ꓥ ꓟ ꓑꓶꓸ ꓓꓴ ꓮꓽ ꓠꓱ ꓗꓪ ꓩꓴ-ꓡꓲ ꓪ ꓔꓲ ꓠꓲꓹ ꓟ ꓕꓱ ꓟ ꓠꓬ ꓣꓳ ꓐꓱ ꓶ ꓣꓱꓽ ꓟ ꓬꓯꓼ꓿ ꓩꓴ-ꓡꓲ ꓠꓬ ꓕꓯꓽ ꓢꓲ ꓡꓳꓸ ꓐꓰ ꓬꓲ ꓘꓴꓽ ꓠꓯꓸꓼ ꓗꓪ ꓠꓬ ꓥꓶˍ ꓟ ꓐꓲ ꓞꓹ ꓕꓱ ꓫꓵꓽ ꓟ ꓪꓴ-ꓢ ꓟꓲꓽ ꓙꓬ ꓗꓪ ꓣꓱꓽ ꓟ ꓬꓰ꓿ ꓩꓴ-ꓡꓲ ꓠꓬ ꓬꓰ-ꓢꓴ ꓔꓯ ꓠꓬ ꓫꓵꓻ ꓕꓲ ꓠꓬꓲ ꓗꓪ ꓛꓲ ꓟꓽ ꓟꓳꓻ꓿ ꓟꓴꓽ ꓗꓪ ꓝꓲ ꓓꓴ ꓡꓰ ꓐꓯ ꓖꓶ ꓢꓲ ꓐꓱ-ꓡꓱ-ꓦꓱ ꓗꓪ ꓢꓰꓼ ꓡ ꓕꓯ ꓬꓳ-ꓢꓷ ꓐꓰ ꓟ-ꓡꓲ ꓔꓯ ꓬꓲ-ꓙꓲ ꓟꓵꓽ ꓗꓪ ꓛꓰꓹ ꓝꓲꓳ꓿ ꓩꓴ-ꓡꓲ ꓫꓵꓻ ꓗꓷ ꓡꓰ ꓗꓸ ꓠꓯꓸ ꓢꓲˍ ꓡꓰ ꓬꓲ-ꓢꓷ-ꓡꓰ ꓟꓵꓽ ꓗꓪ ꓡꓽ ꓡ ꓓꓴ ꓟ ꓥ ꓪ꓿ ꓬꓰ-ꓢꓴ ꓔꓯ ꓟꓳꓻ ꓪ ꓟꓽ ꓓ꓾ ꓬꓰ-ꓢꓴ ꓐꓰ ꓕꓲ ꓡꓰ ꓟꓽ ꓓ꓿ ꓠꓲꓹ ꓟ ꓠꓬꓲꓽ ꓔꓱꓹ ꓣꓱꓽ ꓢꓴ ꓛꓴꓽ ꓙꓳ ꓢꓴ ꓒꓬꓱꓼ ꓡꓳ꓿ ꓖꓳ ꓠꓬꓲ ꓕꓱ ꓟꓹ ꓟ ꓠꓽ ꓬꓲ ꓙ ꓟꓳ ꓛꓲ ꓥ꓿ ꓝꓮꓲ ꓥꓪꓽ ꓟ ꓕꓲ ꓟ ꓬꓰ-ꓢꓴ ꓦꓵꓻ ꓡ ꓟ ꓕꓲ ꓙꓵꓹ ꓗꓪ ꓔꓬ ꓟ ꓥꓪꓽ ꓟ ꓕꓲ ꓟ ꓠꓬ ꓪꓴ-ꓢ ꓦꓲ ꓗꓪ ꓣꓱꓽ ꓙ ꓢꓴ꓾ ꓪꓴ-ꓢ ꓟꓲꓽ ꓗꓪ ꓪꓴ-ꓢ ꓔꓯ ꓟꓳꓸ ꓣꓱꓽ ꓙ ꓟ ꓗꓪ ꓠꓲꓹ ꓒꓵꓽ ꓠꓲꓹ ꓡꓱ ꓢꓴ ꓔꓬ ꓐꓷ ꓐꓰ ꓢꓷ ꓪꓽ ꓓꓻ ꓡꓳ꓿ ꓮ ꓡꓲꓳ ꓐꓯ ꓠꓬ ꓡꓴꓽ ꓘꓹ ꓕꓳ ꓶ 2 ꓕꓱ 27 ꓝꓲꓸ ꓗꓪ ꓡꓳꓸ ꓠꓬ ꓕꓯ ꓢꓲ-ꓟꓲ ꓐꓯˍ ꓟ ꓞꓳ ꓟꓳꓽ ꓒ ꓕꓲ ꓟ ꓔꓬ ꓐꓷ꓿ ꓢꓲ-ꓟꓲ ꓞꓳ ꓟꓳꓽ ꓒ ꓖꓳ ꓟ ꓠꓬ 78 ꓞꓲ ꓘꓳꓼ ꓙꓳˍ ꓢꓴ ꓕꓱ ꓟ ꓔꓯ ꓢꓲꓽ ꓫꓬ ꓟ ꓡꓰ ꓐꓯ ꓖꓶˍ ꓟ ꓠꓬ ꓥꓪ ꓟꓲ-ꓢ-ꓬ ꓚꓬꓴ ꓢꓲ ꓒꓽ ꓟꓽ ꓟꓳꓻ ꓔ ꓑꓳꓸ ꓠꓴ ꓔꓯ ꓟꓽ ꓫꓵꓻ ꓝꓲ ꓐꓰ ꓪꓴ-ꓢ ꓠꓲ ꓐꓯ ꓟꓸ ꓦꓳ ꓫꓬ ꓐꓷ꓿ ꓢꓲꓽ ꓫꓬ ꓟ ꓠꓲ ꓬꓲ ꓔꓯ ꓫꓸ ꓕꓱ ꓔ ꓐꓷ꓿ ꓖꓳ ꓕꓯ ꓬꓰ-ꓢꓴ ꓠꓬ ꓦꓵꓻ ꓡ ꓗꓸ ꓠꓯꓸ ꓦꓰꓼ ꓠꓬꓲ ꓕꓯ ꓙꓱ-ꓣꓴ-ꓢ-ꓡꓱ ꓢꓲꓽ ꓫꓬ ꓬꓲ ꓗꓪ ꓶꓸ ꓟ ꓗ ꓫꓵ ꓬꓰ ꓠꓹ ꓟ ꓧꓳꓽ ꓬꓰ ꓕꓯ ꓮ ꓟꓶ ꓠꓬ ꓡꓽꓳ ꓟ ꓠꓴ ꓔꓯ ꓥꓪ ꓙ ꓟꓳ ꓔ ꓟ ꓠꓬ ꓛꓲ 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 ꓡꓽꓳ ꓐꓯ ꓕꓯ ꓢꓲꓹ ꓟꓲ ꓠꓬ ꓖꓳ ꓗꓪ ꓬꓰ-ꓢꓴ ꓔꓯ ꓬꓲ ꓡꓰ ꓖꓳ ꓗꓪ ꓔꓯꓹ ꓔ ꓢꓲ ꓠꓲ ꓠꓲꓹ ꓘꓪ ꓫꓵ ꓢꓲ ꓠꓲ ꓮ ꓢꓲ ꓒꓽ ꓠꓴ ꓐꓯˍ ꓟ ꓡꓰ ꓐꓰ ꓥꓪ ꓟꓬ ꓢꓶꓽ ꓠꓲ ꓖꓶ ꓟꓳꓻ ꓪ꓾ ꓥꓪ ꓡꓯ ꓖꓳ ꓗꓪ ꓖꓶ ꓔꓯꓹ ꓪ ꓡꓰ ꓪ꓿ ꓮ ꓟꓶ ꓠꓽ ꓠꓲ ꓫꓵꓻ ꓓꓻ ꓪ꓾ ꓫꓵꓻ ꓟꓲ ꓠꓬ ꓢꓶꓽ ꓟꓲꓸ ꓓꓻ ꓪ꓿ ꓖꓳ ꓡꓱ ꓠꓬꓲ ꓥꓪ ꓔꓯ ꓧꓪꓸ ꓧꓪ ꓐꓰ ꓧꓳꓽ ꓙꓰ ꓡꓯ ꓦ ꓐꓰ ꓕꓱ ꓡꓱ ꓐꓯ ꓪ꓿ ꓖꓳ ꓠꓬꓲ ꓢꓲꓽ ꓫꓬ ꓦꓲ ꓗꓪ ꓠꓲꓹ ꓒꓵꓽ ꓠꓲꓹ ꓡꓱ ꓢꓴ꓾ ꓮ ꓟꓶ ꓠꓲꓹ ꓒꓵꓽ ꓠꓲꓹ ꓡꓱ ꓢꓴ ꓬ-ꓠ ꓐꓯˍ ꓟ ꓕꓲ ꓟ ꓙꓳ꓿ ꓬ-ꓠ ꓠꓬ ꓬꓲ ꓦꓲ ꓢꓲ ꓒꓽ ꓐꓰ ꓡꓯꓼ ꓒꓯꓹ ꓝꓸ ꓗꓷ ꓗꓸ ꓠꓯꓸ ꓫꓵꓽ ꓘꓳꓼ ꓔꓬ ꓗꓷ ꓕꓯ ꓬꓲ ꓦꓲ ꓢꓲ ꓒꓽ ꓫꓵꓻ ꓗꓷ ꓡꓰꓳ꓿ ꓖꓳ ꓡꓱ ꓢꓲ ꓢꓲꓽ ꓫꓬ ꓦꓲ ꓗꓪ 84 ꓘꓳꓼ ꓙꓳˍ ꓟ ꓟꓳꓼ ꓡꓳ ꓢ ꓘꓪ ꓜꓽ ꓓꓴ ꓚꓵꓸ ꓢꓲ ꓠꓲ ꓪꓽ ꓘꓴ ꓔꓬ ꓟ ꓣꓱꓽ ꓙ ꓔꓬ ꓟ ꓤ ꓟꓶ ꓤ ꓬ-ꓠ ꓕꓲ ꓣꓳ ꓙꓳˍ ꓐꓳ꓿ ꓖꓳ ꓕꓲ ꓣꓳ ꓟ ꓥ ꓟꓲ ꓖꓳ ꓕꓲ ꓠꓬꓲ ꓗꓪ ꓬꓰ-ꓢꓴ ꓔꓯ ꓟꓳꓻ ꓪ ꓡꓰꓳ꓿ ꓬꓲ ꓡꓰ ꓕꓱ ꓡꓱ ꓔꓯꓹ ꓔ ꓢꓲ ꓠꓲ ꓟꓲ ꓠꓯ ꓞꓳ ꓤ ꓔꓯ ꓚꓬꓴ ꓙ ꓠꓹ ꓟ ꓚꓬꓴ ꓢꓲ ꓒꓽ ꓠꓴ ꓟꓲ ꓓꓳꓽ ꓕꓯ ꓥꓪ ꓠꓴꓽ ꓟꓳꓻ ꓗꓷ ꓪ ꓫꓸ ꓟꓳ ꓪ ꓐꓰ ꓐꓯ ꓢꓲ ꓠꓲ ꓟꓸ ꓡꓲ ꓔꓯ ꓐꓯ ꓖꓶˍ ꓟ ꓠꓬ ꓟꓸ ꓡꓲꓳ꓿ ꓤ ꓠꓱ ꓕꓱ ꓟ ꓑꓶꓸ ꓓꓴ ꓠꓴ ꓠꓲꓹ ꓟ ꓗꓪ ꓠꓬ ꓮꓸ ꓕꓽ ꓛꓱ ꓗꓸ ꓟ ꓡꓰ ꓐꓰ ꓠꓴ ꓔꓯ ꓗꓸ ꓡ ꓥꓳ ꓟ ꓥ ꓐꓯ ꓓꓴ ꓕꓱ ꓡꓱ ꓐꓯ ꓖꓶ ꓪ꓿ ꓖꓳ ꓡꓱ ꓐꓯ ꓢꓲ ꓠꓲ ꓬ-ꓠ ꓥ ꓟꓲ ꓟꓳꓼ ꓡꓳ ꓢ ꓘꓪ ꓢꓲ ꓒꓽ ꓠꓯꓸꓼ ꓗꓪ ꓠꓲꓹ ꓒꓵꓽ ꓠꓲꓹ ꓡꓱ ꓢꓴ ꓕꓲ ꓜꓴꓻ ꓟ ꓥ ꓐꓷ꓿ ꓕꓱ ꓡꓱ ꓔ ꓢꓴ ꓕꓲ ꓜꓴꓻ ꓟ ꓔꓯ ꓬꓰ-ꓢꓴ ꓠꓬ ꓕꓱ ꓡꓱ ꓐꓰ ꓬꓲ ꓡꓯ ꓖꓳ ꓗꓪ ꓔꓯꓹ ꓪ ꓡꓰ ꓬꓲ ꓐꓰ ꓕꓱ ꓡꓱ ꓙꓻ ꓡꓯꓽ ꓘꓳ ꓪ ꓡꓰ ꓘꓳ ꓣꓴ ꓟꓶ ꓡꓰˍ ꓟ ꓥ ꓪ꓿ ꓠꓬꓲꓸ ꓟꓲ ꓖꓳ ꓟ ꓡꓰ ꓐꓰ ꓣꓳ ꓜꓶꓻ ꓣꓳ ꓦꓬꓼ ꓠꓬꓲ ꓗꓪ ꓥ ꓟꓲ ꓐ ꓡ ꓟ ꓔꓯ ꓚꓳ ꓢꓲ ꓪꓴ-ꓢ ꓔꓯ ꓠꓲꓹ ꓒꓵꓽ ꓠꓲꓹ ꓡꓱˍ ꓟ ꓗꓪ ꓠꓽ ꓠꓲ ꓮꓽ ꓠꓱ ꓗꓪ ꓟ ꓢꓲꓹ ꓟꓲ ꓐꓴˍ ꓡꓰ ꓬ-ꓠ ꓐꓴˍ ꓡꓰ ꓢꓲꓽ ꓫꓬ ꓠꓬꓲ ꓠꓯꓸꓼ ꓗꓪ ꓠꓲꓹ ꓔꓱꓹ ꓠꓲꓹ ꓓꓰ ꓓꓰˍ ꓡꓰ ꓢꓲ ꓒꓽ ꓠꓯꓸꓼ ꓗꓪ ꓮ ꓡꓲ ꓬꓲ ꓧꓶꓸ ꓤ ꓕꓲ ꓫꓵꓽ ꓥ ꓟꓲ ꓬꓲ ꓓꓽ ꓟ ꓥ ꓟꓲ ꓪꓴ-ꓢ ꓡꓰ ꓠꓴ ꓔꓯ ꓮ ꓡꓲ ꓕꓲ ꓟꓲꓽ ꓐꓬꓱꓽ ꓘꓶꓽ ꓗꓪ ꓠꓲꓹ ꓡꓱꓽ ꓝꓸ ꓠꓬ ꓖꓳ ꓕꓲ ꓟꓲꓽ ꓗꓪ ꓟꓽ ꓱꓼ ꓠꓱꓽ ꓠꓱꓽ ꓡꓯꓼ ꓡꓳ ꓡꓳˍ ꓡꓰ ꓣꓱꓽ ꓙˍ ꓟ ꓕꓱ ꓟ ꓠꓽ ꓣꓳ ꓢꓲ ꓒꓽ ꓠꓲꓹ ꓒꓴ ꓓꓴ ꓥ ꓐꓷ꓿ ꓪꓽ ꓟ ꓠꓬ ꓥꓪꓽ ꓩꓴꓸ ꓕꓲ ꓩꓴꓸ ꓗꓳ ꓗꓪ ꓔꓬ ꓐꓷ꓿ ꓬꓰ-ꓢꓴ ꓦꓵꓻ ꓡ ꓟ ꓕꓲ ꓙꓵꓹ ꓗꓪ ꓟꓲ ꓠꓯ ꓞꓳ ꓤ ꓐꓴ ꓮ ꓟꓶ ꓛꓳꓽ ꓩꓴꓸ ꓕꓲ ꓩꓴꓸ ꓔꓬ ꓟ ꓠꓬ ꓮꓸ ꓫꓵ ꓥ ꓡ ꓐꓯ ꓕꓯ ꓠꓬ ꓒꓬꓱꓼ ꓡ ꓔꓬ ꓟ ꓫꓵꓽ ꓪꓴꓻ ꓔꓯ ꓜꓯꓻ ꓠꓬꓲ ꓔꓬ ꓢꓴ ꓕꓲ ꓜꓴꓻ ꓔꓬ ꓐꓷ꓿ ꓟ-ꓕꓲ-ꓕꓳ ꓶ 2 ꓕꓱ 1 ꓝꓲꓸ 3 ꓝꓲꓸ ꓗꓪ ꓡꓳꓸ ꓠꓬ ꓕꓯ ꓐꓶꓽ ꓓꓳ ꓟꓵꓽ ꓗꓪ ꓟ ꓟ ꓖꓴ ꓢꓷꓸ ꓠꓲꓹ ꓙꓳ ꓒ ꓕꓲ ꓜꓴꓻ ꓟ ꓠꓽ ꓠꓲ ꓮꓸ ꓫꓵ ꓒꓬꓱꓼ ꓡ ꓥ ꓐꓯˍ ꓟ ꓕꓲ ꓫꓵꓸ ꓡꓰ ꓕꓲ ꓫꓵꓽ ꓗꓪ ꓧꓪ ꓟꓲꓹ ꓠꓬꓲ ꓢꓴ ꓧꓪ ꓜꓯꓻ ꓠꓬꓲ ꓢꓴ ꓕꓱ ꓡꓱ ꓔ ꓕꓽ ꓕꓱ ꓡꓱ ꓗꓷ ꓡ ꓡꓰ ꓕꓱ ꓡꓱ ꓔ ꓕꓽ ꓕꓱ ꓡꓱ ꓒꓬꓱꓼ ꓡ ꓡꓰ ꓐꓯˍ ꓟ ꓥ꓿ ꓖꓳ ꓪꓴꓸ ꓗꓪ ꓙꓳ ꓟꓲꓽ ꓦꓲ ꓙꓱꓽ ꓡ ꓠꓬ ꓕꓱ ꓗ ꓡ ꓥ꓾ ꓙꓱꓽ ꓛꓱꓽ ꓙꓳ ꓙꓱꓽ ꓡ ꓕꓱ ꓗ ꓡ ꓥ꓾ ꓐꓶꓽ ꓓꓳ ꓟꓲꓽ ꓟꓲ ꓖꓱ ꓘꓶꓻ ꓢꓲꓽ ꓫꓵꓽ ꓗꓽ ꓥꓳ ꓐꓯ ꓠꓬ ꓕꓱ ꓗ ꓡ ꓥ꓾ ꓟꓲꓽ ꓟꓲ ꓓꓳ ꓡ ꓕꓽ ꓫꓵꓽ ꓫꓵꓽ ꓗꓽ ꓠꓬ ꓕꓱ ꓡꓱ ꓗ ꓡ ꓥ ꓐꓯˍ ꓟ ꓟꓲ ꓠꓯ ꓫꓵꓽ ꓪꓴꓻ ꓚꓱꓹ ꓥ ꓕ ꓑꓳꓸ ꓗꓪ ꓬꓲ ꓖꓳ ꓡꓱ ꓟꓲꓹ ꓠꓬꓲ ꓜꓯꓻ ꓠꓬꓲ ꓙ ꓠꓬꓲ ꓔꓬ ꓢꓴ ꓕꓲ ꓜꓴꓻ ꓔꓬ ꓢꓲ ꓠꓲ ꓖꓳ ꓟ ꓠꓬ ꓢꓷꓸ ꓠꓲꓹ ꓙꓳ ꓒ ꓐꓯˍ ꓟ ꓕꓲ ꓜꓴꓻ ꓟ ꓥꓳ꓿ ꓖꓳ ꓕꓯ ꓮ ꓕꓯ ꓖꓶ ꓟꓽ ꓟꓳꓻ ꓚꓳˍ ꓟ ꓓꓵꓽ ꓙꓽ ꓟꓶˍ ꓟ ꓗꓴ ꓤ ꓕꓲ ꓢꓶꓽ ꓟꓳꓻ ꓡ ꓕꓯ ꓦ ꓕꓱ ꓟ ꓠꓽ ꓠꓲ ꓞꓳ ꓤ ꓡꓰ ꓐꓰ ꓔꓳꓸ ꓫꓵꓽ ꓠꓽ ꓟꓽ ꓥ꓿ ꓕꓱ ꓟ ꓔꓯ ꓠꓲ ꓟꓽ ꓙꓲ ꓟꓽ ꓓ ꓪ꓿ ꓟꓲ ꓠꓯ ꓞꓳ ꓤ ꓔꓯ ꓚꓱꓹ ꓠꓹ ꓟ ꓪꓽ ꓠꓬꓲ ꓢꓴ ꓕꓱ ꓟ ꓓꓯꓽ ꓢ ꓪꓽ ꓠꓬꓲ ꓫꓵꓽ ꓪ ꓔꓲ ꓟꓽ ꓙꓳ ꓡꓰ ꓪ ꓐꓯˍ ꓟ ꓬꓲ ꓪꓽ ꓔꓯ ꓙꓽ ꓜꓲꓼ ꓡꓰ ꓝꓲˍ ꓕꓯ ꓬꓲ ꓪꓽ ꓠꓬ ꓖꓳ ꓗꓴ ꓤ ꓖꓳ ꓟ ꓗꓸ ꓠꓯꓸ ꓕꓱ ꓡꓱ ꓐꓰ ꓛꓳ ꓩꓴ ꓡ ꓢꓲ ꓠꓲ ꓫꓸ ꓡꓰ ꓢ ꓡꓰ ꓗꓴ ꓤ ꓖꓳ ꓟ ꓗꓸ ꓠꓯꓸ ꓛꓳ ꓜꓽ ꓓꓴ ꓜꓽ ꓙꓳ ꓞꓰꓹ ꓬꓰ ꓡꓰ ꓖꓳ ꓟ ꓗꓸ ꓠꓯꓸ ꓛꓳ ꓝꓲ ꓠꓲ ꓮ ꓠꓬꓲ ꓟꓶ ꓛꓲ ꓫꓱꓽ ꓡꓯꓽ ꓘꓳ꓿ ꓮ ꓠꓬꓲ ꓟꓶ ꓛꓲ ꓦꓬꓼ ꓠꓬꓲ ꓮꓽ ꓙꓵ ꓥ ꓟꓲ ꓖꓳ ꓗꓪ ꓖꓴ ꓡꓰ ꓖꓴ ꓪ꓿ ꓢꓷꓸ ꓠꓲꓹ ꓢꓳ ꓠꓹ ꓟ ꓦꓬꓼ ꓠꓬꓲ ꓖꓴ ꓖꓴ ꓪ ꓖꓴ ꓪ꓾ ꓒꓴ ꓧꓪ ꓠꓹ ꓟ ꓖꓴ ꓖꓴ ꓪ ꓖꓴ ꓪ꓿ ꓢꓲ ꓒꓽ ꓬꓰ-ꓢꓴ ꓐꓱ ꓶ ꓔꓲ ꓖꓶ ꓗꓷ ꓟ ꓦꓬꓼ ꓠꓬꓲ ꓠꓬ ꓮꓽ ꓟꓬꓹ ꓗꓷ ꓡꓰꓳ꓿ ꓬꓲ ꓪꓽ ꓟꓯꓻ ꓔ ꓟ ꓫꓵꓻ ꓐꓰ ꓫꓱꓸ ꓠꓲꓹ ꓟ ꓢꓲꓹ ꓜꓲ ꓟꓳꓼ ꓬꓯꓼ ꓡꓰ ꓠꓲ ꓕꓲ ꓦꓬꓼ ꓕꓲ ꓦꓬꓼ ꓟꓯꓻ ꓚꓳ ꓚꓳ ꓠꓲ ꓮꓸ ꓟꓴꓽ ꓡꓳꓽ ꓕꓳ ꓮꓸ ꓟꓴꓽ ꓜꓶꓽ ꓜꓶꓽ ꓠꓲ ꓮꓽ ꓠꓬꓲꓽ ꓛꓲ ꓡꓱꓼ ꓬꓯꓼ ꓡꓰ ꓟꓽ ꓢꓷ꓿ ꓬꓲ ꓖꓳ ꓡꓱ ꓕꓲ ꓠꓬꓲꓽ ꓗꓪ ꓛꓲ ꓒꓬꓱꓼ ꓡ ꓔꓬ ꓟ ꓫꓵꓽ ꓪꓴꓻ ꓔꓯ ꓟꓲꓹ ꓠꓬꓲ ꓜꓯꓻ ꓠꓬꓲ ꓕꓯ ꓟꓴꓽ ꓗꓪ ꓜꓽ ꓕꓲ ꓬꓰ-ꓢꓴ ꓔꓯ ꓪꓴꓸ ꓓꓵ ꓕꓵꓼ ꓪ ꓡꓰ ꓔꓲ ꓖꓶ ꓪ ꓡꓰ ꓣꓱꓽ ꓙ ꓪ ꓡꓰ ꓘꓳ ꓣꓴ ꓪ ꓡꓰ ꓕꓱ ꓡꓱ ꓔ ꓐꓷ꓿ ꓮ ꓟꓶ ꓪꓴ-ꓢ ꓤ ꓠꓱ ꓐꓴ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓮꓽ ꓘꓶꓹ ꓒꓬꓱꓼ ꓡ ꓔꓬ ꓟ ꓫꓵꓽ ꓪꓴꓻ ꓔꓯ ꓜꓯꓻ ꓠꓬꓲ ꓠ ꓔ ꓟꓽ ꓥ ꓥꓳ ꓐꓯ ꓠꓬ ꓢꓲ ꓒꓽ ꓔꓲ ꓑꓹ ꓗꓹ ꓘꓶꓽ ꓓꓴ ꓛꓲ ꓡ ꓟꓲ ꓣꓳ ꓠꓬ ꓠ ꓘꓴꓽ ꓚꓳ ꓢꓲ ꓟꓶ ꓠ ꓗꓷ ꓡꓰ ꓥꓳ꓿ ꓮꓽ ꓫꓵ ꓥ ꓡ ꓟ-ꓕꓲ-ꓕꓳ ꓶ 24 ꓕꓱ 48 49 ꓝꓲꓸ ꓗꓪ ꓡꓳꓸ ꓠꓬ ꓕꓯ ꓥꓪ ꓢꓲ ꓒꓽ ꓠꓲꓹ ꓞ ꓟꓽ ꓡ ꓐꓯ ꓢꓲ ꓚꓳ ꓑꓸ ꓛꓳꓽ ꓒꓯꓹ ꓐꓴ ꓢꓯꓼ ꓡꓯꓽ ꓘꓳˍ ꓟ ꓑꓱꓹ ꓡꓯꓽ ꓘꓳˍ ꓟ ꓮꓽ ꓟꓬꓹ ꓓꓳ ꓡ ꓥꓳ ꓙꓳ꓿ ꓮ ꓕꓯ ꓠꓬ ꓕꓲ ꓐꓱ ꓐꓱ ꓟ ꓠꓽ ꓠꓲ ꓬꓲ ꓔꓯ ꓡꓯꓼ ꓙꓱ ꓔ ꓟ ꓮ ꓣꓳ ꓤ ꓐꓴ ꓔꓯ ꓬꓲ ꓜꓽ ꓜꓽ ꓝꓲꓸ ꓗꓪ ꓜꓻ ꓑꓶ ꓖꓶ ꓤ ꓢꓴ ꓕꓲ ꓐꓱ ꓥ ꓙꓳ꓿ ꓮ ꓣꓳ ꓤ ꓐꓴ ꓔꓯ ꓜꓻ ꓑꓶ ꓖꓶ ꓤ ꓢꓴ ꓕꓱ ꓟ ꓠꓽ ꓠꓲ ꓬꓲ ꓢꓲ ꓒꓽ ꓡ ꓕꓯ ꓬꓲ ꓔꓯ ꓠꓬ ꓬꓲ ꓢꓲ ꓒꓽ ꓙꓳˍ ꓟ ꓮꓽ ꓙꓵ ꓔꓯ ꓙꓵꓽ ꓝꓲˍ ꓥꓳ ꓙꓳ꓿ ꓖꓳ ꓡꓱ ꓥ ꓟꓲ ꓢꓯꓼ ꓡꓯꓽ ꓘꓳˍ ꓟ ꓑꓱꓹ ꓡꓯꓽ ꓘꓳˍ ꓟ ꓚꓳ ꓑꓸ ꓔꓯ ꓠꓽ ꓛꓲ ꓛꓲ ꓡꓯꓼ ꓛꓲ ꓢꓲ ꓠꓲꓸ ꓫꓱ ꓟꓸ ꓗꓪ ꓡꓳ ꓩ ꓥꓳ꓿ ꓖꓳ ꓗꓪ ꓥꓳ ꓠꓬꓲ ꓢꓲꓽ ꓞꓲ ꓠꓬꓲ ꓗꓷ ꓡꓰˍ ꓥꓳ꓿ ꓕꓱ ꓟ ꓠꓬ ꓡꓳꓹ ꓬꓰˍ ꓟ ꓦꓬꓼ ꓠꓬꓲ ꓗꓪ ꓬꓰ-ꓢꓴ ꓟꓲꓽ ꓕꓯꓽ ꓢꓲ ꓗꓪ ꓢꓲ ꓒꓽ ꓬꓲ ꓚꓳ ꓑꓸ ꓐꓴ ꓥꓪ ꓢꓲ ꓒꓽ ꓕꓯ ꓟꓽ ꓡ ꓕꓱ ꓡꓱ ꓥꓳ꓿ ꓟꓴꓽ ꓗꓪ ꓟꓲ ꓠꓯ ꓮ ꓕꓯꓽ ꓗꓷ ꓕꓱ ꓡꓱ ꓙꓳˍ ꓥꓳ꓿ ꓟꓲꓽ ꓟꓲ ꓟ ꓠꓬꓲꓸ ꓟꓲ ꓓꓳ ꓡ ꓫꓸ ꓠꓯ ꓖꓴ ꓕꓱ ꓡꓱˍ ꓥꓳ꓿ ꓕꓲ ꓡꓲˍ ꓥꓳ꓿ ꓮꓽ ꓒꓵꓽˍ ꓑ ꓦꓬꓼ ꓠꓬꓲ ꓗꓪ ꓐꓰ ꓮ ꓟꓶ ꓗꓪ ꓛꓲ ꓕꓲ ꓡꓲˍ ꓥꓳ ꓐꓯ ꓗꓹ ꓠꓬ ꓢꓲ ꓦ ꓦ ꓬꓲ ꓠꓬ ꓢꓲ ꓠꓲ ꓐꓯ ꓔꓳꓹ ꓡꓯꓽ ꓘꓳ ꓐꓯ ꓥ ꓡꓯꓽ ꓘꓳ ꓟꓽ ꓧꓳꓹ ꓟꓽ ꓪꓽ ꓡꓯꓽ ꓘꓳˍ ꓟ ꓦꓬꓼ ꓠꓬꓲ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓐꓲ ꓡ ꓖꓳ꓿ ꓮꓸ ꓓꓲꓽ ꓪꓽ ꓢꓴ ꓡꓰ ꓠ ꓮꓸ ꓓꓲꓽ ꓓꓵꓽ ꓙꓽ ꓪꓴꓽ ꓧꓶ ꓠ ꓒꓬꓱꓼ ꓔꓬ ꓪ꓿ ꓪꓽ ꓘꓴ ꓬꓲ ꓟ ꓠꓽ ꓕꓲ ꓗꓪ ꓡꓰ ꓕꓲ ꓜꓶꓽ ꓠꓷꓼ ꓠꓬ ꓠꓴ ꓡꓰ ꓮꓽ ꓞꓰꓹ ꓟ ꓓꓶꓽ ꓥ ꓡꓰ ꓓꓶꓽ꓾ ꓠꓴ ꓡꓰ ꓖꓪ ꓥ ꓡꓰ ꓖꓪ꓾ ꓠꓴ ꓡꓰ ꓟꓶ ꓫꓵꓽ ꓟꓶ ꓙꓲ ꓟ ꓟꓶ ꓥ ꓡꓰ ꓟꓶ ꓔꓳꓹ ꓡꓯꓽ ꓘꓳˍ ꓟ ꓡꓰ ꓐꓰ ꓬꓲ ꓖꓳ ꓡꓱ ꓒꓬꓱꓼ ꓔꓬ ꓟ ꓐꓯ ꓡꓰ ꓐꓯ ꓖꓴ ꓟꓽ ꓓ꓿ ꓕꓱ ꓡꓱ ꓔ ꓕꓽ ꓐꓹ ꓐ ꓪꓴ-ꓢ ꓠꓲ ꓡꓳꓸ ꓠꓬꓹ ꓕꓯ ꓥꓪ ꓤ ꓥꓪ ꓠꓱ ꓐꓴ ꓜꓳꓽ ꓐꓰ ꓪꓴ-ꓢ ꓢꓪꓸ ꓔ ꓡ꓿ ꓕꓱ ꓣꓱꓽ ꓫꓵꓽ ꓟ ꓔꓯ ꓪꓴ-ꓢ ꓟꓽ ꓢꓪ꓿ ꓠꓲꓹ ꓠꓵ ꓡꓯꓽ ꓘꓳ ꓢꓲ ꓕꓲ ꓠꓲꓹ ꓕꓲ ꓪꓺꓼ ꓗꓹ ꓛꓲ ꓛꓲ ꓮ ꓬꓲ ꓠꓬꓲ ꓤ ꓐꓯ ꓢꓲ ꓠꓲ ꓕꓱ ꓡꓱ ꓧꓳꓹ ꓡꓯꓽ ꓘꓳ ꓪꓽ ꓡꓯꓽ ꓘꓳ ꓠꓲ ꓔ ꓕꓯ ꓠꓬ ꓥꓪ ꓤ ꓥꓪ ꓠꓱ ꓐꓴ ꓮꓸ ꓓꓲꓽ ꓠꓲꓹ ꓠꓵ ꓡꓯꓽ ꓘꓳ ꓗꓪ ꓐꓷ ꓟꓲ ꓠꓯ ꓗꓪ ꓢꓯꓸ ꓔꓯ ꓕꓯ ꓠꓴ ꓪꓽ ꓠꓽ ꓠꓵ ꓠꓲꓹ ꓡꓰ ꓐꓵ ꓐꓰ ꓣꓳ ꓟ ꓕꓳ ꓶ 13 ꓕꓱ 8 ꓝꓲꓸ ꓗꓪ ꓐꓯˍ ꓟ ꓡꓰ ꓐꓰ ꓮꓽ ꓘꓶꓹ ꓗꓹ ꓛꓲˍ ꓟ ꓠꓬ ꓪꓴ-ꓢ ꓠꓲꓹ ꓒꓴ ꓓꓴ ꓓꓽ ꓟ ꓠꓬ ꓠꓲꓹ ꓠꓵ ꓡꓯꓽ ꓘꓳˍ ꓟ ꓠꓲꓹ ꓟ꓾ ꓫꓱꓸ ꓤ ꓡꓯꓽ ꓘꓳˍ ꓟ ꓠꓲꓹ ꓟ꓾ ꓙꓽ ꓗꓳ ꓡꓯꓽ ꓘꓳˍ ꓟ ꓠꓲꓹ ꓟ ꓕꓱ ꓟ ꓔꓯ ꓪꓴ-ꓢ ꓮꓽ ꓘꓶꓹ ꓠꓲꓹ ꓠꓵˍ ꓡꓳ꓿ ꓮꓽ ꓘꓶꓹ ꓘꓳ ꓣꓴˍ ꓡꓳ꓿ ꓖꓳ ꓡꓱ ꓥ ꓟꓲ ꓔꓶ ꓡꓯꓽ ꓘꓳˍ ꓢꓲ ꓠꓴ ꓕꓲ ꓛꓳꓹ ꓥ ꓕꓲ ꓛꓳꓹ ꓮ ꓖ ꓕꓳ ꓧꓪ ꓪ ꓡꓰ ꓕꓱ ꓡꓱ ꓐꓵ ꓡꓯꓽ ꓘꓳ ꓕꓱ ꓡꓱ ꓔꓶ ꓡꓯꓽ ꓘꓳˍ ꓪ ꓡꓰ ꓔ ꓕꓽ ꓠꓽ ꓪꓴ-ꓢ ꓠꓲ ꓮ ꓡꓲ ꓢꓪꓸ ꓔ ꓡꓰ ꓠꓲ ꓣꓳ ꓖꓶ ꓐꓯ ꓞꓷꓹ ꓟꓽ ꓠ ꓪ꓿ ꓖꓳ ꓡꓱ ꓥ ꓕꓯ ꓕꓱ ꓡꓱ ꓫꓵꓽ ꓒꓬꓱꓼ ꓡ ꓕꓯ ꓢꓲ ꓒꓽ ꓡꓻ ꓟ ꓠꓬ ꓑ ꓗꓸ ꓘꓶꓽ ꓓꓶꓽ ꓗꓪ ꓛꓲ ꓡꓳ꓿ ꓮ ꓟꓶ ꓟ-ꓕꓲ ꓕꓳ ꓶ ꓠꓯꓸꓼ ꓗꓪ ꓥ ꓟꓲ ꓬꓲ ꓟꓶꓽ ꓡꓳꓹ ꓬꓰˍ ꓟ ꓗꓪ ꓥ ꓬꓰ-ꓢꓴ ꓡ ꓕꓯ ꓦꓲ ꓟꓶꓽ ꓘꓳꓼ ꓓꓳ ꓡ ꓥꓳ꓾ ꓠꓻ ꓫꓵꓽ ꓠꓻ ꓙꓵꓽ ꓓꓳ ꓡ ꓥꓳ꓾ ꓟꓵꓽ ꓓꓵˍ ꓟ ꓓꓳ ꓡ ꓥꓳ꓿ ꓬꓲ ꓫꓵꓹ ꓙꓵꓽ ꓕꓱ ꓗꓷ ꓡ ꓕꓯ ꓦꓵꓻ ꓠ ꓜꓲꓽ ꓪꓴꓸ ꓔꓴˍ ꓟ ꓥꓳ ꓐꓰ ꓕꓱ ꓡꓱ ꓟꓸ ꓪꓽ ꓡ ꓥ꓿ ꓬꓰ-ꓢꓴ ꓠꓬ ꓮ ꓡꓲ ꓥ ꓟꓲ ꓦꓵꓻ ꓠ ꓠꓻ ꓡ ꓕꓽ ꓠꓯ ꓟꓽ ꓦꓵꓻ ꓠ ꓠꓻ ꓠꓽ ꓣꓳ ꓫꓵꓽ ꓠꓬ ꓕꓯ ꓙꓳ ꓟꓽ ꓚꓰ꓿ ꓮ ꓡꓲ ꓥ ꓟꓲ ꓦꓵꓻ ꓠ ꓔ ꓥꓳ꓿ ꓖꓳ ꓟ ꓡꓰ ꓐꓰ ꓒꓬꓱꓼ ꓡ ꓔꓬ ꓟ ꓫꓵꓽ ꓪꓴ ꓟꓽ ꓧꓳꓹ ꓟꓽ ꓪꓽ ꓡꓯꓽ ꓘꓳˍ ꓟ ꓬꓲ ꓫꓵꓹ ꓙꓵꓽ ꓓꓳ ꓡ꓿ ꓮ ꓟꓶ ꓡꓴꓽ ꓘꓹ ꓕꓳ ꓶ 21 ꓕꓱ 34 ꓝꓲꓸ ꓗꓪ ꓐꓯ ꓕꓯ ꓠꓬ ꓜꓽ ꓓꓴ ꓗꓪ ꓟ ꓐꓰ ꓙꓵꓻ ꓒꓶꓽ ꓬꓰˍ ꓟ ꓡꓰ ꓪ ꓕꓲ ꓪꓽ ꓡꓰ ꓐꓰ ꓪꓴꓻ ꓡꓰ ꓢꓲ ꓠꓲ ꓞꓼ ꓐꓰ ꓪꓴꓻ ꓡꓰˍ ꓥꓳ ꓡꓳꓹ ꓬꓰˍ ꓟ ꓦꓬꓼ ꓠꓬꓲ ꓗꓪ ꓕꓱ ꓗꓸ ꓡ ꓥ ꓐꓯꓳ꓿ ꓮ ꓕꓯ ꓠꓬ ꓮ ꓟꓶ ꓠꓬ ꓜꓽ ꓓꓴ ꓗꓪ ꓟ ꓐꓯˍ ꓟ ꓠꓬ ꓬꓯꓼ ꓒꓬꓹ ꓟꓯꓻ ꓢꓴ ꓐꓯ ꓡꓰ ꓐꓯ ꓖꓴ ꓟꓽ ꓓ꓿ ꓛꓳꓽ ꓒꓯꓹ ꓔꓯ ꓫꓵꓻ ꓖꓴˍ ꓥ ꓟꓲ ꓪꓴꓻ ꓟ ꓗꓪ ꓪꓴꓻ ꓟ ꓑꓶꓸ ꓓꓴ ꓮ ꓡꓲ ꓥ ꓟꓲ ꓡꓲꓹ ꓖꓴ ꓟꓽ ꓓ꓿ ꓕꓱ ꓡꓱ ꓫꓵꓽ ꓡꓳꓸ ꓟꓳˍ ꓕꓯ ꓮꓽ ꓠꓱ ꓢꓷꓸ ꓠꓲꓹ ꓙꓳ ꓒ ꓐꓴ ꓪꓴ-ꓢ ꓕꓳ ꓶ ꓗꓪ ꓜꓯꓻ ꓗꓴˍ ꓟ ꓡꓰ ꓐꓰ ꓒꓬꓱꓼ ꓡ ꓔꓬ ꓟ ꓫꓵꓽ ꓪꓴ ꓔꓯ ꓟꓲꓹ ꓜꓯꓻ ꓠꓬꓲˍ ꓟ ꓡꓰ ꓐꓰ ꓣꓳ ꓥ ꓟꓲ ꓕꓱ ꓡꓱ ꓜꓯꓻ ꓠꓬꓲ ꓢꓲ ꓮꓽ ꓠꓽ ꓕꓲ ꓗ ꓡ ꓕꓽ ꓕꓱ ꓡꓱ ꓒꓬꓱꓼ ꓡꓳ ꓫꓵꓽ ꓥ꓿ ꓢꓲ ꓒꓽ ꓑ ꓕꓲ ꓛꓲ ꓡꓳ꓿ ꓮ ꓟꓶ ꓬꓲ ꓟꓶꓽ ꓗꓪ ꓡ-ꓪꓴ-ꓓꓲ-ꓫꓲ-ꓬ ꓘꓴ ꓜꓲ ꓞꓳ ꓗꓪ ꓐꓯ ꓥꓳ ꓐꓯ ꓠꓬ ꓟꓳꓸ ꓖꓶ ꓓꓴ ꓕꓳ ꓶ 3 ꓕꓱ 17 ꓝꓲꓸ 12 ꓝꓲꓸ ꓗꓪ ꓐꓯ ꓠꓬ ꓥꓪ ꓠꓴꓽ ꓠꓽ ꓞꓳ ꓐꓴ ꓥꓳ꓾ ꓥꓪ ꓠꓴꓽ ꓠꓽ ꓙꓳ ꓡꓰꓳ꓿ ꓮꓸ ꓫꓵˍ ꓟꓲ ꓣꓱꓽ ꓟꓽ ꓡꓳꓻˍ ꓟ ꓕꓲ ꓫꓵˍ ꓟꓲ ꓟꓽ ꓙꓳ ꓐꓯꓳ꓿ ꓖꓳ ꓡꓱ ꓥ ꓟꓲ ꓦ ꓕꓲ ꓛꓱꓽ ꓗꓪ ꓪꓴ-ꓢ ꓡꓰ ꓡꓳꓸ ꓠꓬꓹ ꓔꓯ ꓖꓪꓽ ꓓꓴ ꓡꓰ ꓟꓽ ꓙꓳ꓾ ꓟꓬ ꓢꓶꓽ ꓡꓰ ꓠꓬꓲ ꓟꓽ ꓟꓳ꓾ ꓠꓸ ꓑꓳ ꓡꓰ ꓐꓳꓽ ꓖꓳ ꓐꓷ ꓐꓯˍ ꓟ ꓡꓰ ꓐꓰ ꓡꓱ ꓟꓵꓽ ꓟꓵꓽ ꓠꓲꓽ ꓔꓯ ꓟꓽ ꓒꓳꓹ ꓬꓲꓼ ꓙꓰ ꓦ ꓡꓱˍ ꓟ ꓗꓪ ꓟꓽ ꓢꓯꓼ ꓕꓵꓼ ꓡ ꓬꓲ ꓖꓳ ꓡꓱ ꓦ ꓦ ꓤ ꓐꓯꓼ ꓐꓯꓼ ꓤ ꓕꓱ ꓡꓱ ꓐꓰ ꓒꓬꓱꓼ ꓡꓳ꓿ ꓠꓬꓲꓸ ꓟꓲ ꓣꓳ ꓦꓬꓼ ꓠꓬꓲ ꓗꓪ ꓥ ꓟꓲ ꓖꓳ ꓡꓱ ꓪꓴ-ꓢ ꓚꓱꓽ ꓠꓯꓸꓼ ꓗꓪ ꓠꓬ ꓒꓳꓹ ꓬꓲꓼ ꓟꓽ ꓒꓳꓹ ꓬꓲꓼ ꓙꓰ ꓜꓶꓸ ꓜꓶꓸ ꓟꓽ ꓢꓯꓼ ꓕꓵꓼ ꓡ ꓬꓲ ꓣꓳ ꓫꓵꓽ ꓟꓬꓽ ꓟꓬꓽ ꓕꓱ ꓡꓱ ꓙꓳ ꓞꓹ ꓓꓴ ꓟ ꓥ ꓪ꓿ ꓕꓱ ꓡꓱ ꓫꓵꓽ ꓔꓯ ꓡꓳꓸ ꓟꓳˍ ꓕꓯ ꓦ ꓡꓱ ꓢꓴ ꓐꓴ ꓪꓴ-ꓢ ꓤ ꓠꓱ ꓐꓴ ꓪ ꓜꓲ ꓧꓪꓸ ꓛꓲ ꓠꓽ ꓔ꓿ ꓮꓸ ꓫꓵ ꓪꓴꓸ ꓠꓬꓲ ꓥ ꓡ ꓢꓲ ꓒꓽ ꓠꓬ ꓗꓹ ꓘꓶꓽ ꓓꓴꓽ ꓗꓪ ꓛꓲ ꓡꓺꓳ꓿ ꓐꓶꓽ ꓞꓳ ꓦꓬꓼ ꓠꓬꓲ ꓐꓲ ꓡ ꓗꓪ ꓛꓲ ꓙꓱ-ꓣꓴ-ꓢ-ꓡꓱ ꓔꓯ ꓠꓬ ꓐꓶꓽ ꓞꓳ ꓡꓰ ꓕꓳꓻˍ ꓥꓳ ꓐꓰ ꓡꓴꓽ ꓘꓹ ꓕꓳ ꓶ 21 ꓕꓱ 24 ꓝꓲꓸ ꓗꓪˍ ꓟꓲ ꓖꓳ ꓡꓱ ꓐꓳ ꓔ ꓡꓳ꓿ ꓠꓬꓲꓸ ꓟꓲ ꓙꓱ-ꓣꓴ-ꓢ-ꓡꓱ ꓡꓳ ꓒꓱ ꓕꓱ ꓟ ꓔꓯ ꓐꓶꓽ ꓞꓳ ꓡꓰ ꓕꓳꓻˍ ꓟ ꓐꓯ ꓥꓳ ꓐꓯ ꓠꓬ ꓪꓽ ꓘꓴ ꓦꓲ ꓟ ꓡꓳꓸ ꓡꓳꓸ ꓕꓲ ꓦꓲ ꓫꓬꓹ ꓓꓴ ꓟ ꓳꓸ ꓟ ꓔꓯ ꓐꓯ ꓔꓬ ꓥꓳ꓿ ꓳꓸ ꓘꓴ ꓟ ꓗꓪ ꓠꓬ ꓬꓲ-ꓢꓷ-ꓡꓰ ꓡ ꓞꓳ ꓕꓲ ꓣꓳ ꓡꓰ ꓙꓰ ꓪ ꓟꓽ ꓓ꓿ ꓖꓳ ꓡꓱ ꓥ ꓪ ꓑꓶꓸ ꓓꓴ ꓖꓳ ꓕꓲ ꓟ ꓟ ꓥ ꓟꓲ ꓢꓷꓸ ꓡꓰ ꓓꓴ ꓓꓽ ꓟ ꓕꓲ ꓟ ꓥ꓿ ꓳꓸ ꓕꓲ ꓡꓳꓸ ꓟ ꓡꓳꓸ ꓡꓳꓸ ꓟ ꓫꓬꓼ ꓐꓰ ꓥ ꓬꓲ ꓕꓲ ꓠꓬꓲ ꓟ ꓠꓽ ꓠꓲ ꓐꓶꓽ ꓞꓳ ꓦꓬꓼ ꓠꓬꓲ ꓖꓴ ꓡꓰ ꓟ ꓢꓷꓸ ꓡꓰ ꓓꓴ ꓥ꓿ ꓐꓶꓽ ꓞꓳ ꓦꓬꓼ ꓠꓬꓲ ꓟꓽ ꓖꓴ ꓡꓰ ꓔ ꓑꓳꓸ ꓬꓲ-ꓢꓷ-ꓡꓰ ꓟꓵꓽ ꓙꓱ-ꓣꓴ-ꓢ-ꓡꓱ ꓮ ꓠꓬ ꓪꓽ ꓡꓰ ꓪꓽ ꓠꓬꓲ ꓟꓲ ꓓꓳꓽ ꓮ ꓠꓬ ꓙꓳ ꓡꓰ ꓮꓽ ꓔꓳ ꓙꓳ꓿ ꓳꓸ ꓗꓪ ꓡꓳꓸ ꓡꓳꓸ ꓕꓲ ꓦꓲ ꓟ ꓗꓪ ꓠꓴ ꓙꓰ ꓡꓰ ꓙꓰ ꓟꓽ ꓓ꓿ ꓬꓲ ꓖꓳ ꓓꓱ ꓔ ꓟ ꓠꓬ ꓐꓶꓽ ꓞꓳ ꓙꓲˍ ꓟ ꓦꓬꓼ ꓠꓬꓲ ꓕꓱ ꓡꓱ ꓪꓽ ꓠꓬꓲˍ꓿ ꓳꓸ ꓟ ꓣꓳ ꓦ ꓡꓱ ꓢꓴ ꓧꓪꓸ ꓛꓲ ꓠꓹ ꓔ ꓟ ꓙꓱ-ꓣꓴ-ꓢ-ꓡꓱ ꓗꓪ ꓢꓲꓽ ꓫꓬ ꓦꓲ ꓟ ꓕꓱ ꓟ ꓡꓳꓸ ꓡꓳꓸ ꓟ ꓕꓼ ꓐꓱ ꓕꓲ ꓠꓬꓲ ꓟ ꓠꓽ ꓠꓲ ꓮ ꓡꓲ ꓥ ꓟꓲ ꓢꓲ ꓒꓽ ꓠꓬ ꓗꓹ ꓘꓶꓽ ꓓꓴꓽ ꓗꓪ ꓛꓲ ꓡ ꓪ꓿ ꓮ ꓡꓲ ꓐꓶꓽ ꓞꓳ ꓦꓬꓼ ꓠꓬꓲ ꓠꓬ ꓖꓳ ꓡꓱ ꓐꓯˍ ꓟ ꓔꓯ ꓟꓲ ꓧꓪꓸ ꓛꓲ ꓠ ꓗꓹ꓿ ꓕꓱ ꓡꓱ ꓫꓵꓽ ꓒꓬꓱꓼ ꓡ ꓔꓬ ꓟ ꓫꓵꓽ ꓪꓴꓻ ꓔꓯ ꓜꓯꓻ ꓠꓬꓲ ꓮ ꓡꓲꓳ ꓐꓯ ꓠꓬ ꓝꓲ ꓓꓴ ꓕꓳ ꓶ 17 ꓕꓱ 11 ꓝꓲꓸ ꓗꓪ ꓡꓳꓸ ꓠꓬꓹ ꓔꓯ ꓐꓲ-ꓡꓲ-ꓬ ꓢꓴ ꓠꓽ ꓮꓽ ꓘꓶꓸ ꓜꓯꓻ ꓠꓬꓲ ꓗꓪ ꓙꓳ꓿ ꓐꓲ-ꓡꓲ-ꓬ ꓦꓬꓼ ꓠꓬꓲ ꓗꓪ ꓟꓸ ꓒ ꓓꓽ ꓟ ꓠꓬ ꓬ-ꓑꓳ-ꓡꓳ꓾ ꓒꓳ-ꓡꓳ꓾ ꓒꓲ-ꓕꓱ꓾ ꓐ-ꓠ-ꓐ ꓮꓽ ꓟꓬꓹ ꓣꓳ ꓙꓳˍ ꓥ꓿ ꓬꓲ ꓪꓽ ꓓꓻ ꓒ ꓓꓻ ꓒ ꓕꓲ ꓣꓳ ꓟ ꓟꓸ ꓒ ꓓꓽ ꓟ ꓕꓲ ꓣꓳ ꓙꓳˍ꓿ ꓖꓳ ꓡꓱ ꓥ ꓟꓲ ꓮ ꓡꓲ ꓕꓲ ꓣꓳ ꓚ ꓡ ꓥ ꓟꓲ ꓚꓵ ꓚꓵ ꓪꓴ-ꓢ ꓕꓳ ꓶ ꓗꓪ ꓥ ꓡ ꓟꓽ ꓥ ꓡ ꓐꓯˍ ꓟ ꓐꓲ-ꓡꓲ-ꓬ ꓢꓴ ꓠꓬ ꓔꓲ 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 ꓧꓪ ꓟꓲ ꓠꓬꓲ ꓔꓬ ꓥ ꓙꓳ꓿ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓖꓳ ꓡꓱ ꓜꓯꓻ ꓠꓬꓲ ꓗꓴꓸ ꓢꓴ ꓢꓷꓸ ꓠꓲꓹ ꓙꓳ ꓒ ꓐꓴˍ ꓡꓰ ꓒꓬꓱꓼ ꓡ ꓔꓬ ꓟ ꓫꓵꓽ ꓪꓴꓻ ꓔꓯ ꓪꓴ-ꓢ ꓕꓳ ꓶ ꓗꓪ ꓜꓯꓻ ꓠꓬꓲ ꓗꓴꓸˍ ꓟ ꓡ ꓞꓳ ꓠꓬ ꓟꓲ ꓓꓳꓽ ꓙꓳˍ ꓟ ꓪꓴ-ꓢ ꓤ ꓠꓱ ꓒꓬꓱꓼ ꓡ꓿ ꓢꓷꓸ ꓠꓲꓹ ꓙꓳ ꓒ ꓐꓴ ꓕꓱ ꓡꓱ ꓜꓯꓻ ꓠꓬꓲ ꓟ ꓑꓶꓸ ꓓꓴ ꓟꓴꓽ ꓗꓪ ꓤ ꓔꓲ ꓚꓬꓴ ꓢꓲ ꓒꓽ ꓬꓰ-ꓢꓴ ꓦꓵꓻ ꓡ ꓕꓯ ꓬꓲ ꓪꓽ ꓟꓳꓻ ꓡꓰ ꓢꓲ ꓒꓵꓽ ꓶ ꓔꓲ ꓶ ꓘꓳ ꓣꓴ ꓟꓶ ꓡꓰ ꓕꓱ ꓡꓱ ꓗꓷ ꓥꓳ꓿ ꓣꓳ ꓥ ꓟꓲ ꓕꓱ ꓡꓱ ꓜꓯꓻ ꓠꓬꓲ ꓔꓯ ꓬꓰ-ꓢꓴ ꓞꓼ ꓐꓰ ꓣꓳ ꓔꓯ ꓣꓳ ꓡ ꓥ ꓟꓲ ꓣꓳ ꓠꓬ ꓮꓸ ꓫꓵ ꓘꓶꓻ ꓡꓶꓽ ꓓꓴ ꓟꓽ ꓙꓳ꓿ ꓞꓼ ꓐꓰ ꓬꓰ-ꓢꓴ ꓐꓰ ꓜꓲ ꓡꓯꓽ ꓘꓳ ꓑꓶꓸ ꓓꓰ ꓥ ꓐꓰ ꓠꓬꓲꓸ ꓟꓲ ꓬꓰ-ꓢꓴ ꓦꓵꓻ ꓡ ꓟ ꓕꓲ ꓙꓵꓹ ꓠꓯꓸꓼ ꓗꓪ ꓒꓬꓱꓼ ꓡ ꓔꓬ ꓟ ꓫꓵꓽ ꓪꓴ ꓬꓲ ꓪꓽ ꓗꓳ ꓡꓳ ꓗꓪ ꓒꓬꓱꓼ ꓗꓷ ꓟ ꓠꓬꓲꓸ ꓟꓲ ꓣꓳꓽ ꓐꓴˍ ꓟꓲ ꓮ ꓡꓲ ꓧꓪꓸ ꓛꓲꓽ ꓠ ꓔ ꓟ ꓢꓲꓽ ꓒ ꓪ ꓔꓲ ꓘꓶꓽ ꓔꓯ ꓠ ꓠꓹ ꓟ ꓪꓰ ꓤ ꓘꓳ ꓣꓴˍ ꓟ ꓪꓴ-ꓢ ꓕꓳ ꓗꓪ ꓓꓻ ꓒ ꓙꓳˍ ꓟ ꓕꓯꓽ ꓢꓲ ꓒꓬꓱꓽ ꓫꓬꓹ ꓢꓴ ꓙꓳˍ ꓟ ꓪꓴ-ꓢ ꓦꓲ ꓗꓪ ꓣꓱꓽ ꓙ ꓢꓴ ꓙꓳˍ ꓟ ꓒꓬꓱꓼ ꓡ ꓔꓬ ꓟ ꓫꓵꓽ ꓪꓴ ꓔꓯ ꓜꓯꓻ ꓠꓬꓲ ꓢꓴ ꓔꓬ ꓟ ꓕꓱ ꓡꓱ ꓫꓵꓽ ꓮꓽ ꓟꓬꓹ ꓫꓵꓽ ꓗꓪ ꓕꓱ ꓡꓱ ꓡꓳꓹ ꓟꓴ ꓓ ꓐꓷ꓿ ꓮ ꓐꓶ ꓮ ꓟꓶ ꓬꓲ ꓟꓶꓽ ꓕꓲ ꓘꓶꓽ ꓗꓪ ꓠꓬ ꓝꓮꓲ ꓕꓲ ꓘꓶꓽ ꓗꓪ ꓕꓱ ꓡꓱ ꓐꓯ ꓠꓲꓹ ꓫꓵ꓿ ꓪꓴ-ꓢ ꓝꓲ ꓓꓴ ꓔꓯ ꓙꓲꓻ ꓙꓲ ꓠ ꓠꓹ ꓔꓳꓸ ꓫꓵꓽ ꓔꓬ ꓢꓶꓽ ꓐꓷ ꓥ ꓪꓴꓸ ꓗꓪ꓿ ꓪꓴ-ꓢ ꓝꓲ ꓓꓴ ꓔꓯ ꓠ ꓠꓹ ꓢꓴ ꓠꓬ ꓬꓳ-ꓢꓷ ꓥ ꓡꓳ꓿ ꓟ-ꓕꓲ 1 ꓕꓱ 24 ꓝꓲ ꓗꓪ ꓬꓳ-ꓢꓷ ꓠꓬ ꓟ-ꓡꓲ ꓔꓯ ꓘꓳ ꓫꓱ ꓫꓱ ꓒꓲꓹ ꓗꓷ ꓠꓹ ꓟ ꓬꓰ ꓔꓯ ꓟꓴꓽ ꓗꓪ ꓝꓲ ꓓꓴ ꓕꓽ ꓟꓽ ꓪꓴꓸ ꓔꓬ꓿ ꓓ-ꓪꓵ ꓢꓲ ꓤ ꓡꓯꓹ ꓙꓳ ꓢꓲꓽ ꓫꓬ ꓟ ꓗꓪ ꓐꓰ ꓶꓻ ꓞꓹ ꓫꓵꓽ ꓥ꓿ ꓠꓴ ꓦꓵꓻ ꓡ ꓕꓯ ꓬꓲ ꓔꓯ ꓬꓰ-ꓢꓴ ꓟꓲ ꓖꓶ ꓬꓲ ꓠꓬ ꓠ ꓠꓹ ꓢꓲ ꓠꓲ ꓟ-ꓡꓲ ꓔꓯ ꓡꓯꓼ ꓒꓯꓹ ꓝꓸ ꓗꓷꓳ ꓣꓳ ꓢꓷꓸ ꓥ꓿ ꓮ ꓣꓳ ꓡꓳꓸ ꓒ ꓐꓴ ꓕꓲ ꓜꓴ ꓠꓴ ꓪꓽ ꓠꓬ ꓡꓴꓽ ꓘꓹ ꓕꓳ ꓶ 2 ꓕꓱ 15 ꓝꓲꓸ ꓗꓪ ꓐꓱ-ꓡꓱ-ꓦꓱ ꓗꓪ ꓙꓰ ꓐꓯ ꓕꓯ ꓠ ꓠꓹ ꓢꓲ ꓠꓲ ꓐꓱ-ꓡꓱ-ꓦꓱ ꓗꓪ ꓙꓰ ꓗꓷꓳ꓿ ꓬꓰ-ꓢꓴ ꓔꓯ ꓟꓳꓻ ꓡꓰꓳ꓿ ꓟ-ꓡꓲ ꓥ ꓟꓲ ꓟ-ꓡꓲ ꓔꓯ ꓥ ꓟꓲ ꓟꓴꓽ ꓗꓪ ꓝꓲ ꓓꓴ ꓡꓰ ꓐꓯ ꓖꓶˍ ꓕꓯ ꓠꓴ ꓠꓬ ꓜꓽ ꓕꓲ ꓣꓳ ꓦꓱꓽˍ ꓥꓳ ꓐꓯ ꓕꓯ ꓮ ꓠꓯ ꓥ ꓠꓽ ꓦꓲ ꓢꓲ ꓒꓽ ꓡꓰ ꓟꓽ ꓙꓳ ꓢꓲ ꓮ ꓡꓲ ꓜꓽ ꓕꓲ ꓣꓳ ꓦꓱꓽ ꓠꓸ ꓠꓽ ꓐꓯ ꓕꓯ ꓕꓽ ꓪꓳ꓿ ꓢꓲ ꓒꓽ ꓬꓲ ꓢꓲꓽ ꓫꓬ ꓟ ꓦ ꓠꓴ ꓪꓽ ꓠꓬꓲˍ ꓟ ꓗꓪ ꓐꓰ ꓠꓴ ꓔꓯ ꓑꓲꓸ ꓡꓰ ꓢꓲ ꓠꓴ ꓠꓬ ꓜꓽ ꓖꓪ ꓦꓱꓽˍ ꓥꓳ꓿ ꓜꓽ ꓖꓳ ꓟ ꓔꓯ ꓬꓰ-ꓢꓴ ꓟꓲ ꓖꓶ ꓠ ꓗꓹ ꓡꓳ ꓐꓯ ꓕꓯ ꓡꓯꓼ ꓒꓯꓹ ꓡꓰ ꓟꓽ ꓝꓸ ꓔ꓿ ꓮꓽ ꓡ ꓡꓰ ꓪꓽ ꓬꓲ-ꓢꓷ-ꓡꓰ ꓡ ꓞꓳ ꓠꓬ ꓡꓯꓼ ꓒꓯꓹ ꓟꓽ ꓝꓸ ꓟ ꓠꓽ ꓠꓲ ꓮꓽ ꓡ ꓦ ꓐ ꓥꓪꓽ ꓛꓳꓽ ꓟꓽ ꓛꓲ ꓗꓷ ꓞꓹ ꓥ ꓟꓽ ꓢꓲ ꓬꓲ ꓘꓳꓽ ꓦ ꓞꓹ ꓥ ꓟꓽ ꓢꓲ ꓠꓲꓹ ꓒꓴ ꓕꓳ ꓶ ꓖꓶ ꓗꓸ ꓠꓯꓸ ꓠꓲꓹ ꓞꓹ ꓟꓽ ꓝꓸ ꓟ ꓔꓯ ꓫꓱꓸ ꓥ꓿ ꓖꓳ ꓡꓱ ꓥ ꓟꓲ ꓗꓸ ꓠꓯꓸ ꓬꓲ ꓤ ꓖꓴ ꓬꓳ-ꓢꓷ ꓡꓰ ꓠꓲ ꓚꓬꓹ ꓪ ꓡꓰ ꓗꓪ ꓛꓲ ꓒꓬꓱꓼ ꓡꓳ꓿ ꓟ-ꓡꓲ ꓐꓴ ꓥ ꓟꓲ ꓥꓪ ꓠꓬ ꓢꓲ ꓒꓽ ꓚꓳ ꓟ ꓟ ꓥ ꓠꓬꓲ ꓠꓴ ꓐꓯˍ ꓟ ꓐꓰ ꓥꓪ ꓖꓳ ꓓꓱ ꓗꓪ ꓒꓬꓱꓼ ꓡ ꓝꓲ ꓐꓰ ꓘꓳ ꓣꓴ ꓗꓷ꓿ ꓟ-ꓡꓲ ꓘꓳ ꓣꓴˍ ꓟ ꓡ ꓣꓳ ꓠꓽ ꓦ ꓦ ꓤ ꓢꓪꓸ ꓠꓬꓲ ꓕꓽ ꓠꓽ ꓢ ꓢ ꓤ ꓥꓳ ꓓꓵꓽ ꓙꓽ ꓓꓴ ꓥꓳ꓿ ꓦꓬꓼ ꓠꓬꓲ ꓖꓳ ꓟ ꓗꓪ ꓙꓵꓽ ꓗ ꓦꓬꓼ ꓠꓬꓲ ꓥ ꓟ ꓑꓶꓸ ꓓꓴ ꓦꓲ ꓢꓲ ꓒꓽ ꓟꓽ ꓙꓳ ꓙꓳ ꓤ ꓠꓱ ꓑ ꓙꓳ ꓡ ꓥꓳ ꓐꓯ ꓠꓬ ꓡꓳ ꓓꓰ ꓡꓳ ꓢꓰꓼ ꓕꓲ ꓚꓱꓹ ꓥꓳ꓿ ꓫꓵꓻ ꓘꓽ ꓘꓹ ꓟ ꓕꓲ ꓫꓵꓽ ꓕꓲ ꓥ꓿ ꓟ-ꓡꓲ ꓠꓬ ꓪꓴ-ꓢ ꓐꓯ ꓘꓶ ꓟꓴꓽ ꓗꓪ ꓝꓲ ꓓꓴ ꓐꓯ ꓘꓶ ꓔꓯ ꓠꓸ ꓢꓲ ꓫꓵꓻ ꓗꓷ ꓫꓵꓻ ꓡ ꓝꓲ ꓮ ꓡꓲ ꓗ ꓗꓷ ꓗꓷ ꓝꓲ ꓥꓪ ꓠꓬ ꓪꓴ-ꓢ ꓝꓲ ꓓꓴ ꓐꓯ ꓘꓶ ꓠ ꓠꓹ ꓥꓳ ꓐꓯˍ ꓟ ꓡꓰ ꓐꓰ ꓟ-ꓡꓲ ꓠꓯꓸꓼ ꓗꓪ ꓟꓲ ꓕꓱ ꓡꓱ ꓘꓳ ꓣꓴ ꓟꓶ ꓓ ꓥ꓿ ꓖꓳ ꓟ ꓡꓰ ꓐꓰ ꓠꓬꓲꓸ ꓟꓲ ꓣꓳ ꓥ ꓟꓲ ꓘꓴ ꓜꓲ ꓞꓳ ꓐꓴ ꓦꓬꓼ ꓠꓬꓲ ꓗꓪ ꓥ ꓟꓲ 1 ꓕꓲ-ꓟꓳ-ꓕꓲ-ꓪꓴ ꓕꓳ ꓶ 5 ꓕꓱ 17 ꓝꓲꓸ ꓗꓪ ꓡꓳꓸ ꓠꓬꓹ ꓔꓯ ꓬꓲ ꓜꓲ ꓧꓳꓽ ꓗꓴˍ ꓟ ꓟꓲꓽ ꓡꓳꓸ ꓢꓴ ꓔꓯ ꓠꓬ ꓠꓬꓲꓽ ꓝꓸ ꓒꓵꓽ ꓙꓲꓽ ꓙꓳˍ ꓡꓳ ꓐꓰ ꓐꓳ ꓔ ꓡꓳ꓿ ꓟꓲꓽ ꓡꓳꓸ ꓢꓴ ꓐꓯˍ ꓟ ꓠꓬ ꓘꓴ ꓜꓲ ꓞꓳ ꓟꓸ ꓒ ꓐꓯˍ ꓟ ꓬꓲ ꓟꓸ ꓟꓲꓽ ꓥ꓿ ꓮ ꓡꓲ ꓐꓯ ꓠꓬ ꓟꓲꓽ ꓡꓳꓸ ꓢꓴ ꓐꓯˍ ꓟ ꓠꓬ ꓘꓴ ꓜꓲ ꓞꓳ ꓟꓸ ꓒ꓿ ꓘꓴ ꓜꓲ ꓞꓳ ꓟꓸ ꓒ ꓔꓱꓹ ꓚꓵˍ ꓟ ꓘꓴ ꓜꓲ ꓞꓳ ꓟꓸ ꓒ ꓔꓯ ꓠꓬ ꓠꓬꓲꓽ ꓝꓸ ꓒꓵꓽ ꓙꓲꓽ ꓙꓳˍ ꓥ ꓙꓳ꓿ ꓳ ꓟ ꓠꓬ ꓠ ꓠꓹ ꓬꓲ ꓪꓽ ꓠꓲ ꓟꓸ ꓖꓶ ꓡ ꓟ ꓪꓴ-ꓢ ꓐꓯ ꓘꓶ ꓔꓯ ꓠ ꓠꓹ ꓢꓲ ꓠꓲ ꓒꓵꓽ ꓛꓳ ꓬꓰ ꓢꓴ ꓬꓲ ꓐꓯˍ ꓟ ꓬꓲ ꓟꓸ ꓟꓲꓽ ꓥ ꓪ ꓐꓯ ꓢꓲ ꓠꓲ ꓠꓬꓲ ꓟꓲ ꓬꓰ-ꓢꓴ ꓦꓵꓻ ꓡ ꓟ ꓙꓵꓹ ꓗꓪ ꓕꓱ ꓟꓬ ꓫꓵꓽ ꓔꓬ ꓐꓷ ꓣꓳ ꓥ ꓟꓲ ꓧꓪꓸ ꓛꓲ ꓢꓲ ꓠꓲ ꓣꓳ ꓐꓱ ꓪꓴꓽ ꓟꓲ ꓧꓪꓸ ꓛꓲ ꓓꓴ ꓙꓳ ꓝꓲ ꓐꓯ ꓢꓲ ꓢꓯꓼ ꓖꓶˍ ꓟ ꓕꓲ ꓗꓪ ꓥꓳ꓿